ꓡꓯꓼ ꓐꓰ ꓗꓴꓸ ꓙꓲꓽ ꓙꓳˍ ꓟ ꓡꓲ ꓢꓴ ꓘꓳ ꓫꓵꓼ ꓚ ꓟꓲꓽ ꓔꓯ ꓣꓳ ꓔꓯ ꓜꓲ ꓜꓲ ꓟꓳꓻ ꓟꓳꓻ ꓡꓰ ꓚ ꓟꓸ ꓖꓶ ꓡ ꓠꓹ ꓟ ꓐꓱ ꓶ ꓕꓲ ꓕꓲ ꓑꓹ ꓗꓪ ꓠꓬ ꓟꓲꓽ ꓙ ꓮꓸ ꓓꓶꓸ ꓙꓰ ꓔꓯ ꓒꓴꓽ ꓠꓲꓹ ꓗꓪ ꓐꓰ ꓘꓴˍ ꓥꓳ꓿ ꓡꓯꓼ ꓗꓪ ꓓꓶꓽ ꓢꓲ ꓘꓳ ꓣꓴ ꓓꓴ ꓬꓲ ꓡꓯ꓿ ꓮ ꓘꓶ ꓫꓸ ꓟꓳ ꓪ ꓟ ꓥ ꓬꓳ ꓙꓽ ꓖꓶ ꓢꓴ ꓥ ꓟꓲ ꓕꓱ ꓡꓰ ꓙꓽ ꓖꓶ ꓔꓬ ꓪ ꓕꓽ ꓟꓴꓽ ꓖꓪ ꓥ ꓟꓲ ꓕꓱ ꓡꓰ ꓖꓪ ꓔꓬ꓿ ꓮ ꓟ ꓑꓳꓸ ꓡꓳ ꓔꓯ ꓗꓪ ꓟ ꓥ ꓙꓽ ꓖꓶ ꓢꓴ ꓖꓶ ꓙꓽ ꓖꓶ ꓪ ꓠꓹ ꓟ ꓥ ꓬꓲ ꓙꓵꓹ ꓔꓯ ꓗꓪ ꓔꓯ ꓤ ꓞꓲ ꓧꓶ ꓛꓲ ꓔꓯ ꓛꓳꓽ ꓠꓯ ꓪ ꓛꓲ ꓠꓯ ꓐꓯ ꓛꓳꓽ ꓢꓲ ꓠꓯ ꓗꓹ ꓔꓯ ꓗꓴ ꓔꓲ ꓙꓽ ꓖꓶ ꓓꓳ ꓟ ꓐꓯ ꓕꓽ ꓠꓲ ꓦ ꓩ ꓠꓲ ꓐꓯ ꓓꓴ ꓟ ꓠꓯ ꓥ꓿ ꓮ ꓟ ꓑꓳꓸ ꓡꓳ ꓠꓴ ꓪꓽ ꓙꓽ ꓖꓶ ꓓꓳ ꓓꓳ ꓛꓳꓽ ꓢꓲ ꓠꓲ ꓫꓸ ꓪ ꓟ ꓕꓱ ꓥꓳ ꓐꓯ ꓓꓴ ꓟ ꓠꓯ ꓮ ꓘꓶꓸ ꓠꓲꓹ ꓘꓪ ꓫꓵ ꓓꓴ ꓙꓳˍ ꓡꓳ ꓟ ꓥ꓿ ꓣꓳ ꓟꓲ ꓟꓲ ꓡꓲ ꓢꓴ ꓘꓳ ꓫꓵ ꓑꓯꓹ ꓗꓪ ꓕꓲ ꓪꓺ ꓔ ꓪꓴꓸ ꓠꓬꓲ ꓟ ꓕꓲ ꓟ ꓜꓲꓼ ꓓꓴ ꓔꓯ ꓕꓱ ꓡꓱ ꓬꓲ ꓪꓺ ꓡꓰꓳ꓿ ꓬꓲ ꓐꓽ ꓗꓪ ꓕꓱ ꓡꓱ ꓟꓶꓽ ꓦ ꓜꓯꓼ ꓜꓯꓼ ꓥ ꓐꓯ ꓟꓲ ꓟ ꓥ꓿ ꓟꓲ ꓟꓲ ꓬꓲ ꓘꓴꓽ ꓗꓪ ꓕꓱ ꓡꓱ ꓗꓹ ꓛꓲ ꓛꓲ ꓕꓱ ꓡꓱ ꓐꓰ ꓬꓲ ꓪꓴꓸ ꓑꓳꓸ ꓓꓴ ꓠꓬꓲ ꓔꓯ ꓗꓪ ꓟꓶꓽ ꓘꓶꓽ ꓔꓯ ꓢꓲ ꓟꓳꓸ ꓟ ꓥ꓿ ꓜꓲꓼ ꓓꓴ ꓗꓪ ꓧꓳꓽ ꓣꓱꓽ ꓔꓬ ꓢꓴ ꓐꓴ ꓔꓯ ꓟ ꓥ꓿ ꓔꓯ ꓗꓪ ꓓꓰ ꓜꓴ ꓗꓪ ꓟꓴꓽ ꓖꓪ ꓙꓽ ꓖꓶ ꓔꓬ ꓢꓴ ꓦ ꓙꓵ ꓢꓴ ꓔꓯ ꓥ ꓟꓲ ꓮꓽ ꓘꓶꓸ ꓫꓸ ꓟꓳ ꓐꓰ ꓕꓱ ꓟ ꓥ ꓕꓱ ꓡꓱ ꓐꓰ ꓠꓲꓽ ꓫꓸ ꓓꓴ ꓟ ꓥ ꓪ꓿ ꓝꓸ ꓢꓲ ꓥꓪ ꓚꓲ ꓛꓲ ꓠꓽ ꓠꓲ ꓕꓱ ꓡꓱ ꓙꓲ ꓗꓪ ꓣꓳ ꓮꓽ ꓢꓳ ꓑꓯ ꓥ ꓟꓲ ꓐꓯ ꓗꓴꓸ ꓖꓬ ꓟ ꓡꓰ ꓐꓰ ꓣꓳ ꓡꓲ ꓢꓴ ꓘꓳ ꓫꓵ ꓡꓲ ꓢꓴ ꓘꓳ ꓫꓵ ꓦꓬꓼ ꓠꓬꓲ ꓡꓲ ꓒꓬꓱꓼ ꓡ ꓟ ꓐꓯ ꓔꓯ ꓟꓯꓼ ꓓꓴ ꓟ ꓔꓯ ꓟ ꓥ ꓬꓲ ꓚ ꓖꓴ ꓔꓯ ꓮ ꓔꓯ ꓕꓱ ꓡꓱ ꓐꓯ ꓟꓸ ꓖꓴ ꓓꓴ ꓕꓱ ꓡꓱ ꓙꓳˍ ꓥ꓿ ꓕꓱ ꓡꓱ ꓙꓲ ꓗꓪ ꓠꓽ ꓠꓲ ꓟ ꓥ ꓮꓽ ꓙꓵ ꓬꓲ ꓪꓽ ꓗꓷ ꓮ ꓡ ꓣꓱꓽ ꓓꓰ ꓗꓹ ꓬꓲ ꓛꓳ ꓟꓳ ꓥ꓿ ꓣꓱꓽ ꓓꓰ ꓗꓹ ꓬꓲ ꓟ ꓑꓶꓸ ꓓꓴ ꓠꓲ ꓥ ꓔꓯ ꓗꓪ ꓟꓶ ꓕꓱ ꓟ ꓞꓹ ꓞꓹ ꓐꓯ ꓩ ꓠꓲ ꓥ ꓐꓯ ꓔꓯ ꓑ ꓔꓯ ꓑ ꓠꓲ ꓕꓱ ꓟ ꓖꓴ ꓤ ꓢꓲ ꓠꓲ ꓬꓲ ꓡꓰ ꓐꓯ ꓕꓱ ꓟ ꓠꓯ ꓟ ꓥ꓿ ꓕꓱ ꓟ ꓠꓽ ꓠꓲ ꓣꓳ ꓡꓲ ꓢꓴ ꓘꓳ ꓫꓵ ꓐꓰ ꓗꓴꓸ ꓙꓲꓽ ꓙꓳ ꓢꓲ ꓠꓲ ꓮ ꓔꓯ ꓟ ꓥ ꓮꓽ ꓙꓵ ꓢꓴ ꓥ ꓕꓲ ꓐꓱ ꓟ ꓠꓬ ꓣꓳ ꓢꓷꓸ ꓔ ꓥꓳ ꓥ꓿ ꓕꓲ ꓐꓱ ꓟ ꓠꓬ ꓮ ꓔꓯ ꓚ ꓟꓳ ꓪ ꓖꓴ ꓡꓰ ꓗꓷ ꓠꓬ ꓟ ꓥ꓿ ꓪ ꓕꓽ ꓕꓱ ꓟ ꓔꓯ ꓠꓬꓲꓸ ꓠꓬꓲ ꓥꓪ ꓗꓪ ꓐꓰ ꓥ ꓗꓳꓸ ꓔ ꓑꓳꓸ ꓧꓪ ꓜꓲꓼ ꓔ ꓟ ꓝꓮꓲ ꓠꓬ ꓛꓳꓽ ꓒꓯꓹ ꓐꓴ ꓔꓯ ꓠ ꓠꓬꓲ ꓔ ꓟ ꓝꓮꓲ ꓠꓬ ꓟꓸ ꓒ ꓐꓴ ꓔꓯ ꓥ ꓡꓯ ꓠ ꓠꓬꓲ ꓢꓲ ꓠꓲ ꓣꓳ ꓡꓲ ꓢꓴ ꓘꓳ ꓫꓵ ꓠꓬ ꓡꓲ ꓒꓬꓱꓼ ꓡ ꓐꓷˍ ꓐꓯ ꓓꓴ ꓟ ꓔꓯ ꓕꓱ ꓡꓱ ꓓꓴ ꓓꓴ ꓤ ꓟ ꓥ ꓕꓱ ꓡꓱ ꓐꓯ ꓟꓸ ꓖꓶ ꓠꓹ ꓟ ꓖꓳ ꓟ ꓑꓳꓸ ꓓꓴ ꓠꓲ ꓬꓲ ꓢꓲ ꓬꓲ ꓕꓲ ꓟꓳꓼ ꓠꓽ ꓠꓲ ꓪꓴ-ꓢ ꓡꓯꓼ ꓟꓬꓽ ꓐꓰ ꓡꓲ ꓢꓴ ꓘꓳ ꓫꓵ ꓦꓬꓼ ꓠꓬꓲ ꓚ ꓖꓴ ꓐꓰ ꓕꓱ ꓥ ꓕꓱ ꓡꓱ ꓖꓶ ꓔ ꓟ ꓥ ꓪ꓿ ꓗꓳꓸ ꓗꓷ ꓟ ꓗꓳꓸ ꓗꓷ ꓟ 2020 ꓘꓳꓼ ꓕꓽ 2020 ꓛꓲ ꓕꓽ ꓥꓳ ꓕꓲ ꓧꓶꓸ ꓡꓲ ꓢꓴ ꓘꓳ ꓫꓵ ꓑꓮꓲ ꓗꓪ ꓥꓪ ꓥꓪ ꓕꓲ ꓧꓶꓸ ꓐꓯ ꓖꓴ ꓕꓲ ꓚ ꓚꓱꓹ ꓟ ꓥꓳ ꓡꓲ ꓢꓴ ꓘꓳ ꓫꓵ ꓠꓬ ꓡꓲ ꓒꓬꓱꓼ ꓡ ꓐ ꓐꓯ ꓐꓯ ꓖꓶ ꓕꓽ ꓠꓲ ꓬꓲ ꓦꓲ ꓠꓬꓲ ꓟ ꓗꓹ ꓟ ꓗꓪ ꓛꓲ ꓟꓽ ꓧꓪ ꓟꓳ ꓡꓰ ꓥ ꓡꓯ ꓖꓳ ꓡꓱ ꓗꓷ ꓡꓰ ꓟ ꓑꓶꓸ ꓓꓴ ꓠꓲ ꓕꓱ ꓟ ꓠꓬꓲ ꓧꓶꓸ ꓕꓲ ꓓꓽ ꓐꓯ ꓗꓳꓸ ꓖꓬ ꓟ ꓠꓬꓲ ꓡꓲ ꓢꓴ ꓘꓳ ꓫꓵꓽ ꓠꓬ ꓮ ꓡꓲ ꓦꓬꓼ ꓟ ꓚ ꓟ ꓠꓹ ꓘꓳ ꓫꓵꓽ ꓟ ꓔꓯ ꓖꓶ ꓐꓯˍ ꓟ ꓥ꓿ ꓮ ꓧꓶꓽ ꓒ ꓘꓳ ꓫꓵꓽ ꓔꓯ ꓖꓶ ꓐꓯ ꓠꓬꓲ ꓬꓲ ꓫꓱꓹ ꓫꓱꓽ ꓖꓴ ꓬꓰ ꓠꓬꓲ ꓐꓯ ꓝꓲ ꓠꓲ ꓕꓱ ꓡꓰ ꓠꓽ ꓪꓴꓸ ꓫꓬꓼ ꓠꓯꓹ ꓟ ꓥ꓿ ꓪ ꓔꓯ ꓪꓴꓸ ꓟ ꓠꓹ ꓔꓯ ꓐꓯ ꓝꓸ ꓢꓲ ꓠꓲ ꓟꓲ ꓟꓲ ꓠꓽ ꓠꓲ ꓮ ꓡꓲ ꓦꓬꓼ ꓟ ꓥ ꓐꓯ ꓠꓴ ꓟ ꓔꓶ ꓕꓱ ꓡꓰ ꓐꓯ ꓟꓸ ꓖꓶ ꓠꓹ ꓟ ꓥ ꓪ ꓐꓯ ꓓꓴ ꓟ꓿ ꓮ ꓕꓯ ꓟꓲ ꓟ ꓪꓴ-ꓢ ꓠꓲ ꓡꓲ ꓢꓴ ꓘꓳ ꓫꓵꓽ ꓔꓯ ꓟꓳꓸ ꓡꓲ ꓢꓴ ꓐꓴ ꓡꓰ ꓐꓯ ꓖꓶ ꓡ ꓟ ꓬꓲ ꓓꓽ ꓟ ꓢ ꓢ ꓘꓶꓽ ꓙꓳˍ ꓡꓳ꓿ ꓕꓲ ꓡꓲ ꓢꓴ ꓘꓳ ꓫꓵꓽ ꓠꓽ ꓠꓲ ꓧꓪꓽ ꓒꓴ ꓘꓳ ꓫꓵꓽ ꓔꓯ ꓖꓼ ꓔꓬ ꓡꓳ꓿ ꓮ ꓟꓶ ꓣꓳ ꓡꓳꓸ ꓔ ꓟ ꓑꓬ ꓖꓶ ꓓꓯ ꓥ ꓡꓰ ꓪꓴꓸ ꓟ ꓔꓯ ꓣꓳ ꓖꓼ ꓔꓬ ꓥ꓿ ꓣꓳ ꓕꓱ ꓟ ꓔꓯ ꓖꓶ ꓣꓳ ꓡꓲ ꓢꓴ ꓘꓳ ꓫꓵꓽ ꓑꓮꓲ ꓣꓳ ꓡꓲ ꓢꓴ ꓐꓴ ꓘꓳ ꓫꓵꓽ ꓑꓮꓲ ꓬꓰ ꓔꓬ ꓥ ꓐꓯ ꓓꓴ ꓟ ꓠꓯꓸ ꓟ ꓥ꓿ ꓠꓬꓲ ꓟ ꓕꓲ ꓟ ꓡꓲ ꓢꓴ ꓘꓳ ꓫꓵꓽ ꓠꓽ ꓠꓲ ꓧꓶꓽ ꓒ ꓘꓳ ꓫꓵꓽ ꓔꓯ ꓛꓳ ꓔꓬ ꓙꓳ ꓟ ꓥ꓿ ꓧꓶꓽ ꓒ ꓪꓴꓻ ꓘꓳ ꓫꓵꓽ ꓬꓰ ꓔꓬ ꓟ ꓔꓯ ꓥ ꓟꓲ ꓡꓲ ꓢꓴ ꓖꓳ ꓟ ꓔꓯ ꓛꓳ ꓔꓬ ꓥ ꓐꓯ ꓓꓴ ꓟ ꓠꓯꓸ ꓟ ꓥ꓿ ꓖꓳ ꓡꓱ ꓐꓯ ꓢꓴ ꓠꓬ ꓐꓯ ꓢꓴ ꓢ ꓫꓵꓽ ꓕꓲ ꓫꓵꓽ ꓠꓬ ꓡꓰ ꓥ ꓐꓯ ꓓ ꓡꓲ ꓢꓴ ꓘꓳ ꓫꓵꓽ ꓠꓬ ꓦꓬꓼ ꓠꓬꓲ ꓬꓲ ꓫꓱꓹ ꓫꓱ ꓙꓳˍ ꓖꓳ ꓡꓱ ꓖꓶ ꓐꓯˍ ꓐꓷˍ ꓟ ꓥ꓿ ꓪꓴꓸ ꓔ ꓕꓲ ꓡꓲ ꓢꓴ ꓘꓳ ꓫꓵꓽ ꓠꓬ ꓧꓪꓽ ꓒꓴ ꓘꓳ ꓫꓵꓽ ꓔꓯ ꓖꓼ ꓔꓬ ꓡꓳ ꓐꓯˍ ꓟ ꓮꓸ ꓫꓵ ꓐꓯ ꓕꓯ ꓟ ꓠꓬ ꓧꓶꓸ ꓕꓯ ꓟ ꓡꓲ ꓢꓴ ꓐꓴ ꓘꓳ ꓫꓵꓽ ꓦꓬꓼ ꓠꓬꓲ ꓟꓽ ꓢꓷꓸ ꓙꓳ ꓥ꓿ ꓡꓲ ꓢꓴ ꓐꓴ ꓠꓬ ꓮꓽ ꓖ ꓟꓴꓽ ꓗꓪ ꓔꓬ ꓢꓴ ꓥ ꓟ ꓑꓳꓸ ꓓꓴ ꓠꓲ ꓘꓳ ꓫꓵꓽ ꓐꓱ ꓫꓵꓽ ꓟꓽ ꓢꓷꓸ꓿ ꓖꓳ ꓡꓱ ꓥ ꓟꓲ ꓙꓲ-ꓢꓴ ꓞꓲ ꓤ ꓦ ꓡꓱ ꓚꓱꓹ ꓔꓯ ꓡꓲ ꓢꓴ ꓐꓴ ꓦ ꓡꓱ ꓡ ꓔ ꓑꓳꓸ ꓐꓶꓽ ꓒ ꓧꓪ ꓒꓴ ꓫꓵꓽ ꓘꓳ ꓫꓵꓽ ꓟ ꓥ ꓬꓲ ꓗꓴꓸ ꓡ ꓟ ꓙꓳˍ ꓡꓳ꓿ ꓕꓱ ꓟ ꓐꓱ ꓶ ꓢꓸ ꓢꓯꓼ ꓗꓸ ꓚꓵ ꓥ ꓟꓲ ꓙꓳˍ ꓡꓳ꓿ ꓡꓲ ꓢꓴ ꓙꓲ-ꓢꓴ ꓢꓲ ꓤ ꓟꓬꓽ ꓠꓬꓲ ꓠꓬ ꓡꓲ ꓢꓴ ꓘꓳ ꓫꓵꓽ ꓬꓲ ꓫꓳꓽ ꓟꓽ ꓬꓰ ꓬꓰ ꓧꓪꓽ ꓒꓴ ꓘꓳ ꓫꓵꓽ ꓔꓯ ꓖꓼ ꓚꓳ ꓔꓬ ꓡꓳ ꓐꓯ ꓓꓴ ꓟ ꓠꓬ ꓮ ꓟꓶ ꓣꓳ ꓘꓯ ꓡꓯ ꓓ ꓟ ꓥ ꓡꓯ January 1st ꓟ ꓠꓬ New Year ꓐꓯ ꓢꓲ ꓖꓳ ꓡꓱ ꓖꓼ ꓠꓬ ꓥ ꓐꓱ ꓫꓵꓽ ꓕꓲ ꓩꓴ ꓟ ꓠꓬ ꓪꓴꓸ ꓡꓰ ꓠꓬ ꓐꓯ ꓓꓴ ꓟ ꓠꓬ ꓟ ꓥ꓿ ꓔꓯ ꓗꓪ ꓠꓬꓲꓽ ꓩꓴ ꓕꓲ ꓩꓴ꓾ ꓠꓬꓲꓽ ꓩꓴ ꓕꓲ ꓩꓴ ꓠꓽ ꓠꓬ ꓣꓳ ꓡꓲ ꓢꓴ ꓘꓳ ꓫꓵꓽ ꓠꓽ ꓠꓬ ꓧꓶꓽ ꓒ ꓘꓳ ꓫꓵꓽ ꓔꓯ ꓛꓳ ꓔꓬ ꓐꓯ ꓕꓱ ꓡꓰ ꓐꓯ ꓢꓴ ꓖꓶ ꓕꓲ ꓐꓱ ꓔꓯ ꓠꓬꓹ ꓢꓲ ꓐꓷˍ꓿ ꓕꓱ ꓟ ꓠꓬ ꓡꓰ ꓐꓯˍ ꓐꓯ ꓕꓽ ꓠꓬ ꓕꓱ ꓡꓲ ꓢꓴ ꓐꓴ ꓘꓳ ꓫꓵꓽ ꓟꓽ ꓙꓳ ꓙꓳ꓿ ꓮ ꓟꓶ ꓡꓲ ꓢꓴ ꓐꓴ ꓘꓳ ꓫꓵꓽ ꓐꓯˍ ꓟ ꓕꓱ ꓟ ꓠꓽ ꓠꓲ ꓧꓶꓽ ꓒ ꓘꓳ ꓫꓵꓽ ꓔꓯ ꓖꓼ ꓛꓳ ꓔꓬ ꓟ ꓥꓳ꓿ ꓕꓱ ꓟ ꓐꓱ ꓶ ꓗꓸ ꓚꓵ ꓥ ꓟꓲ ꓙꓳˍ ꓡꓳ꓿ ꓦꓬꓼ ꓠꓬꓲ ꓵ ꓟꓲ ꓗꓪ ꓙꓶꓽ ꓙ ꓟꓽ ꓜꓽ ꓟꓲ ꓥ ꓟꓲ ꓧꓶꓽ ꓒ ꓚꓱꓹ ꓔꓯ ꓖꓼ ꓛꓳ ꓢꓲ ꓵ ꓔꓬ ꓟ ꓮ ꓟꓶ ꓗꓪ ꓛꓲ ꓟꓳꓻ ꓖꓳ ꓟꓴꓽ ꓗꓪ ꓟ ꓥ ꓡꓲ ꓢꓴ ꓐꓴ ꓐꓰ ꓕꓯ ꓟꓴꓽ ꓗꓪ ꓔꓬ ꓟ ꓡꓲ ꓢꓴ ꓐꓴ ꓠꓽ ꓠꓲ ꓧꓶꓽ ꓒ ꓘꓳ ꓫꓵꓽ ꓕꓱ ꓟ ꓔꓯ ꓔꓬ ꓔꓬ ꓡꓰ ꓕꓱ ꓡꓰ ꓖꓼ ꓛꓳ ꓔꓬ ꓥ ꓐꓯ ꓠꓴ ꓟ ꓔꓯ ꓥ ꓟꓯꓼ ꓥꓪ ꓕꓱ ꓡꓰ ꓞꓳ ꓟꓳꓽ ꓐꓴ ꓡꓰ ꓕꓱ ꓡꓰ ꓐꓯ ꓟꓸ ꓖꓶ ꓡ ꓟ ꓔꓯ ꓕꓱ ꓡꓰ ꓢꓷ ꓪ ꓓꓻˍ ꓡꓳ ꓐꓯ ꓟ ꓠꓹ ꓟ ꓥ꓿ ꓬꓰ ꓪ ꓔ ꓟꓶ ꓕꓲ ꓟ ꓔꓯ ꓢ ꓘꓶꓽ ꓕꓲ ꓕꓳ ꓙ ꓛꓳ ꓐꓯ ꓠꓴ ꓟ ꓠꓯꓸ ꓟ ꓥ꓿ ꓢ ꓕꓲ ꓕꓳ ꓗꓪ ꓠꓲ ꓡꓲ ꓢꓴ ꓘꓳ ꓫꓵꓽ ꓦꓬꓼ ꓠꓬꓲ ꓠꓲ ꓬꓲ ꓫꓳ ꓫꓳ ꓙꓳ ꓐꓯ ꓢꓴ ꓗꓷ ꓕꓲ ꓐꓱ ꓙꓱ ꓣꓳ ꓡꓲ ꓢꓴ ꓗꓳ ꓡꓳ ꓗꓪ ꓟ ꓥ꓿ ꓢ ꓐꓱ ꓗꓳ ꓡꓳ ꓙꓳ ꓐ꓿ ꓕꓲ ꓟ ꓠꓬ ꓮ ꓡꓲ ꓫꓵꓽ ꓔꓯ ꓐꓯ ꓐꓯ ꓕꓯ ꓡꓲ ꓢꓴ ꓘꓳ ꓫꓵꓽ ꓦꓬꓼ ꓠꓬꓲ ꓠꓯ ꓧꓪꓽ ꓒꓴ ꓘꓳ ꓫꓵꓽ ꓐꓰ ꓧꓶꓽ ꓒ ꓘꓳ ꓫꓵꓽ ꓟꓽ ꓛꓵ ꓢꓲꓽ ꓕꓯ ꓠꓬꓲꓽ ꓘꓴꓸ ꓚ ꓗꓪ ꓟ ꓥ ꓬꓲ ꓚꓬ ꓥ ꓣꓳ꓿ ꓧꓶꓽ ꓒ ꓘꓳ ꓫꓵꓽ ꓟꓽ ꓛꓵ ꓔ ꓥ ꓡꓰ ꓮ ꓟꓶ ꓙꓽ ꓗꓪ ꓖꓳ ꓡꓱ ꓬꓰ ꓥ ꓐꓱ ꓠꓯ ꓡꓲ ꓢꓴ ꓘꓳ ꓫꓵꓽ ꓠꓬ ꓧꓶꓽ ꓒ ꓘꓳ ꓫꓵꓽ ꓟꓲꓸ ꓕꓯ ꓗꓪ ꓬꓲ ꓚꓰ꓿ ꓡꓲ ꓢꓴ ꓐꓴ ꓘꓳ ꓫꓵꓽ ꓠꓬ ꓮ ꓟꓶ ꓧꓪꓽ ꓒꓴ ꓦ ꓐ ꓡꓳꓸ ꓕꓳ ꓶ ꓡꓳ ꓚ ꓐꓯ ꓠꓬ 12 ꓦ ꓐꓰ 1 ꓦ ꓟ ꓠꓬꓲꓽ ꓘꓴꓸ ꓚ ꓗꓪ ꓜꓯꓼ ꓡ ꓚꓬ ꓐꓯ ꓡꓳ꓿ ꓐꓯ ꓠꓴ ꓔ ꓟ ꓠꓲ ꓞꓳ ꓟꓳꓽ ꓕꓲ ꓣꓳ ꓠꓲ ꓐꓯ ꓟꓸ ꓖꓶ ꓡ ꓟ ꓔꓯ ꓥ ꓡꓰ ꓐꓳ ꓚꓲ ꓦ ꓟ ꓕꓲ ꓟ ꓥ꓿ ꓕꓲ ꓟ ꓔꓯ ꓔꓳꓹ ꓙ ꓟ ꓗꓸ ꓚꓲ ꓥ ꓟꓲ ꓙꓳ ꓥ ꓙꓳ꓿ ꓮ ꓡꓲ ꓥ ꓟ ꓔꓯ ꓠꓴ ꓟꓲꓽ ꓟꓴꓽ ꓗꓪ ꓧꓶꓽ ꓟꓴꓽ ꓗꓪ ꓐꓯ ꓥ꓿ ꓠꓴ ꓟꓲꓽ ꓟꓴꓽ ꓗꓪ ꓠꓴ ꓟꓲꓽ ꓟꓴꓽ ꓗꓪ ꓔꓯ ꓙꓵꓽ ꓢꓴ ꓐꓴ ꓡꓰ 1988 ꓘꓳꓼ ꓗꓪ ꓐꓰ ꓪꓴꓸ ꓔꓴ ꓢꓲ ꓠꓲ ꓡꓲ ꓢꓴ ꓘꓳ ꓫꓵꓽ ꓦꓬꓼ ꓠꓬꓲ ꓠꓬ ꓧꓪꓽ ꓒꓴ ꓦ ꓐ ꓡꓳꓸ ꓕꓳ ꓶ ꓗꓪ ꓟ 12 ꓦ 20 ꓠꓬꓲ ꓗꓪ ꓥꓳ ꓙꓳ꓿ ꓖꓳ ꓕꓲ ꓠꓬꓲ ꓗꓴꓷꓼ ꓙꓵꓽ ꓜꓴ ꓐꓴ ꓥ ꓟꓲ ꓞꓳ ꓒꓴꓽ ꓢꓲ ꓠꓬꓲ ꓟꓲꓽ ꓥ ꓟꓲ ꓑꓲꓸ ꓦꓬꓼ ꓠꓬꓲ ꓟ ꓥ꓾ ꓦꓳ-ꓡꓲ-ꓓꓰ ꓟꓲꓽ ꓑꓲꓸ ꓦꓬꓼ ꓠꓬꓲ ꓥꓳ ꓐꓰ ꓐꓯ ꓗꓷ ꓙꓳ꓿ 1993 ꓘꓳꓼ ꓕꓯ ꓧꓪꓽ ꓒꓴ ꓦ ꓐ ꓡꓳꓸ ꓕꓳ ꓶ 12 ꓦ 20 ꓠꓬꓲ ꓐꓰ 22 ꓠꓬꓲ ꓠꓬꓲꓽ ꓘꓴꓸ ꓚ ꓗꓪ ꓠꓬ ꓡꓲ ꓢꓴ ꓘꓳ ꓫꓵꓽ ꓐꓯ ꓩꓴ ꓡ ꓢꓴ ꓥ ꓟꓲ ꓕꓱ ꓡꓱ ꓙꓳˍ ꓥ꓾ ꓕꓱ ꓡꓱ ꓕꓴꓽ ꓪꓽ ꓖꓶ ꓔ ꓥ ꓐꓯ ꓟ ꓟꓽ ꓥ꓿ ꓕꓱ ꓡꓱ ꓫꓵꓽ ꓖꓶ ꓙꓳˍ ꓐꓷˍ ꓐꓯ ꓠꓽ ꓬꓲ ꓙꓲꓽ ꓗꓪ ꓟꓲ ꓔ ꓢ ꓬꓲ ꓔꓯ ꓪꓽ ꓢꓯꓼ ꓟ ꓟꓽ ꓥ꓿ ꓖꓳ ꓡꓱ ꓙꓳˍ ꓐꓷˍ꓿ ꓖꓳ ꓑꓳꓸ ꓔꓯ ꓞꓳ ꓟꓳꓽ ꓐꓴ ꓠꓲ ꓐꓯˍ ꓟ ꓠꓽ ꓠꓲ ꓥ ꓣꓳ ꓡꓲ ꓢꓴ ꓘꓳ ꓫꓵꓽ ꓠꓲ ꓢ ꓫꓵꓽ ꓕꓱ ꓡꓱ ꓙꓳˍ ꓐꓷˍ ꓐꓯ ꓠꓴ ꓟ ꓕꓱ ꓡꓱ ꓧꓪ ꓟꓲ ꓪ ꓪ ꓡꓳ ꓟ ꓥ꓿ ꓮ ꓕꓽ ꓕꓱ ꓟ ꓠꓬ ꓧꓶꓸ ꓕꓯ ꓕꓽ ꓕꓱ ꓟ ꓐꓯ ꓓꓳ ꓐꓯ꓿ ꓪꓴꓸ ꓕꓱ ꓟ ꓠꓬ ꓬꓲ ꓗꓪ ꓦ ꓥꓳ ꓬꓲ꓿ ꓪꓴꓸ ꓕꓽ ꓟꓲ ꓟꓲ ꓠꓲ ꓔꓯ ꓑ ꓡ ꓥꓳ ꓥ꓿ ꓮ ꓡꓲ ꓦꓲ ꓟ ꓥ ꓐꓯ ꓔꓯ ꓑ ꓠꓲ ꓗ ꓡ ꓥꓳ ꓐꓯ ꓠꓴ ꓟ ꓕꓯ ꓕꓯ ꓬꓲ ꓚꓰ ꓪꓴꓸ ꓕꓳ ꓗꓪ ꓕꓱ ꓡꓱ ꓐꓯˍ ꓐꓷ꓿ ꓬꓲ ꓚꓰ ꓪꓴꓸ ꓕꓳ ꓶ 8 ꓕꓱ 22 ꓝꓲ ꓗꓪ ꓟꓲ ꓠꓯ ꓜꓳ ꓞꓹ ꓟ ꓦꓬꓼ ꓠꓬꓲ ꓥ ꓔ ꓑꓳꓸ ꓔꓶ ꓝꓲˍ ꓐꓰ ꓫ ꓝꓲ꓾ ꓙꓰ ꓝꓲˍ ꓐꓰ ꓞꓹ ꓝꓲ꓾ ꓟꓴꓽ ꓫꓱꓽˍ ꓐꓰ ꓟꓴꓽ ꓞꓴꓽ꓾ ꓟꓴꓽ ꓡꓳˍ ꓐꓰ ꓢ ꓘꓪ꓾ ꓟꓽ ꓙꓳ ꓐꓰ ꓟꓽ ꓗꓷ ꓡꓰ ꓝꓲ ꓐꓯˍ ꓡꓳ꓿ ꓙꓳ ꓕꓱ ꓟ ꓠꓬ ꓬꓲ ꓚꓰ ꓪꓴꓸ ꓕꓳ ꓶ 8 ꓕꓱ 22 ꓝꓲ ꓗꓪ ꓖꓳ ꓡꓱ ꓙꓳˍ ꓐꓷˍ꓿ ꓮ ꓕꓯ ꓕꓱ ꓟ ꓔꓯ ꓟꓳꓸ ꓮ ꓡꓲ ꓫꓵꓽ ꓗꓪ ꓧꓪ ꓟꓶ ꓪ ꓓꓻ ꓥ꓾ ꓮ ꓡꓲ ꓡꓳꓸ ꓪ ꓓꓻ ꓥ ꓐꓯ ꓕꓽ ꓠꓬ ꓣꓳ ꓡꓲ ꓢꓴ ꓐꓴ ꓠꓽ ꓠꓲ ꓣꓱꓽ ꓜꓽ ꓣꓱꓽ ꓓꓳˍ ꓟ ꓝꓲꓸ ꓕꓱ ꓡꓱ ꓙꓳ ꓫꓵꓽ ꓟ ꓥ꓿ ꓣꓱꓽ ꓜꓽ ꓣꓱꓽ ꓓꓳˍ ꓟ ꓠꓬ ꓕꓱ ꓟꓰ ꓡ ꓠꓯ ꓟꓰ ꓕꓴ ꓙꓴ-ꓡꓯ ꓥ ꓡꓰ ꓟꓰ 5 ꓦ ꓐꓰ 7 ꓦ ꓠꓬꓲ ꓘꓴ ꓚ ꓗꓪ ꓠꓽ ꓠꓲ ꓣꓳ ꓡꓲ ꓢꓴ ꓠꓲ ꓗꓪ ꓮꓽ ꓫꓵ ꓖꓽ ꓐ ꓬꓲ ꓮꓽ ꓫꓵ ꓒꓯꓼ ꓛꓬ ꓗꓪ ꓠꓬꓹ ꓑꓳꓸ ꓓꓴ ꓠꓲ ꓔꓶ ꓜꓽ ꓔꓶ ꓓꓳ ꓝꓲꓸ ꓥ ꓡꓰ ꓔꓶ ꓝꓲꓸ ꓟ ꓥ ꓐꓷˍ ꓐꓯ ꓓꓴ ꓟ ꓠꓯꓸ ꓟ ꓥ꓿ ꓪ ꓔ ꓢꓯꓼ-ꓔꓯ-ꓐ ꓡ ꓗꓪ ꓔꓯ ꓠꓲ ꓠꓳ-ꓪꓰ-ꓐ ꓡ ꓟ ꓗꓪ ꓠꓽ ꓠꓲ ꓣꓳ ꓠꓽ ꓠꓲ ꓮꓸ ꓫꓵ ꓥ꓿ ꓶꓼ ꓫ ꓝꓲꓸ ꓟ ꓥ꓾ ꓣꓳ ꓫ ꓝꓲꓸ ꓟ ꓖꓳ ꓡꓱ ꓐꓯˍ ꓐꓷ꓿ ꓣꓳ ꓡꓲ ꓢꓴ ꓐꓴ ꓠꓬ ꓖꓳ ꓡꓱ ꓐꓯ ꓚꓰꓼ ꓥ꓾ ꓖꓳ ꓡꓱ ꓬꓰ ꓚꓰꓼ ꓥ꓿ ꓪ ꓔ ꓘꓳ ꓫꓵꓽ ꓠꓽ ꓠꓲ ꓮ ꓕꓽ ꓐꓯ ꓐꓯ ꓕꓽ ꓠꓲ 1 ꓦ ꓟ 21 ꓠꓬꓲ ꓐꓰ 2 ꓦ ꓟ 20 ꓠꓬꓲ ꓠꓬꓲ ꓘꓴ ꓚ ꓗꓪ ꓠꓬꓲ ꓡꓲ ꓢꓴ ꓘꓳ ꓫꓵꓽ ꓐꓯ ꓙꓰ ꓖꓳ ꓡꓱ ꓬꓰ ꓚꓰꓼ ꓥ꓿ ꓣꓳ ꓕꓱ ꓟ ꓠꓬ ꓔꓶ ꓝꓲꓸ ꓞꓹ ꓝꓲꓸ ꓗꓪ ꓐꓰ ꓛꓳꓽ ꓢꓲ ꓠꓲ ꓥ ꓡꓰ ꓕꓱ ꓟ ꓠꓬ ꓐꓯ ꓓꓳ ꓡ ꓟ ꓕꓲ ꓫꓵꓽ ꓥ ꓐꓯ ꓓꓴ ꓟ ꓠꓯꓸ ꓟ ꓥ꓿ ꓮ ꓡ ꓕꓱ ꓬꓲ-ꓢꓷ-ꓡꓰ ꓐꓴ ꓔꓯ ꓛꓳꓽ ꓞꓹ ꓠꓬꓲ ꓡꓯ ꓟ ꓥ꓿ ꓬꓲ-ꓢꓷ-ꓡꓰ ꓗꓴꓷꓼ ꓗꓪ ꓬꓲ ꓪꓽ ꓔꓶ ꓝꓲꓸ ꓟ ꓠꓲ ꓓꓲ-ꓜꓲ-ꓐ ꓠꓯ ꓓꓲ ꓩꓰ-ꓩꓴ-ꓪ-ꓣꓲ ꓥ ꓡꓰ ꓕꓲ ꓠꓬꓲ ꓘꓴ ꓚ ꓗꓪ ꓠꓲ ꓪꓽ ꓠꓬ ꓔꓶ ꓝꓲꓸ ꓥ ꓐꓴ꓿ ꓶꓼ ꓢ ꓝꓲꓸ ꓟ ꓠꓲ ꓪꓽ ꓠꓬ ꓫꓵꓽ ꓥ ꓙꓴ ꓮꓳ-ꓖ-ꓢ ꓥ ꓡꓰ 6 ꓦ 7 ꓦ 8 ꓦ ꓟ ꓔꓯ ꓠꓲ ꓪꓽ ꓠꓬ ꓶꓼ ꓫ ꓝꓲꓸ ꓢꓲ ꓥ ꓐꓴ ꓪꓴꓸ ꓐꓯ꓿ ꓪ ꓔ ꓘꓳ ꓫꓵꓽ ꓟ ꓠꓹ ꓕꓽ ꓬꓰ ꓐ ꓢꓯꓼ-ꓔꓯ-ꓐ ꓥ ꓡꓰ ꓢꓯꓼ-ꓔꓯ-ꓐ ꓔꓯ ꓬꓰ ꓢꓯꓼ-ꓔꓯ-ꓐ ꓡ ꓬꓲ ꓘꓴꓽ ꓗꓪ ꓬꓲ ꓪꓽ ꓣꓱꓽ ꓫꓵꓽ꓿ ꓪ ꓔꓯ ꓬꓲ ꓪꓽ ꓖꓶ ꓠꓯ ꓕꓱ ꓡꓰ ꓶꓼ ꓢ ꓝꓲꓸ ꓟ ꓖꓴ ꓕꓽ ꓢꓲ ꓠꓲ ꓪꓽ ꓖꓶ ꓠꓯ ꓬꓲ-ꓢꓷ-ꓡꓰ ꓥ ꓟꓲ ꓟ ꓥ ꓘꓳ ꓫꓵꓽ ꓟ ꓓꓴꓽ ꓣꓳ ꓫꓵꓽ꓿ ꓖꓳ ꓟ ꓐꓰ ꓫꓱ ꓫꓱ ꓥꓳ ꓣꓳ ꓡꓲ ꓢꓴ ꓐꓴ ꓥ ꓟꓲ ꓟ ꓥ ꓶꓼ ꓢ ꓝꓲꓸ ꓟ ꓖꓴ ꓡꓰ ꓕꓽ ꓢꓲ ꓠꓲ ꓘꓳ ꓫꓵꓽ ꓟ ꓓꓴꓽ ꓣꓳ ꓫꓵꓽ꓿ ꓖꓳ ꓡꓱ ꓥ ꓟꓲ ꓣꓳ ꓚ ꓶꓼ ꓫ ꓝꓲꓸ ꓟ ꓠꓬ ꓕꓽ ꓥ ꓢꓯꓼ-ꓔꓯ-ꓐ ꓗꓪ ꓙꓳ ꓠꓳ-ꓪꓰ-ꓐ ꓙꓽ ꓗꓪ ꓗꓷ 12 ꓦ ꓟ ꓕꓲ ꓕꓯ ꓐꓴ ꓕꓲ ꓦ ꓦ ꓝꓲ ꓠꓲ ꓘꓳ ꓫꓵꓽ ꓕꓲ ꓦ ꓟ ꓔꓯ ꓠꓲ ꓘꓳ ꓫꓵꓽ ꓖꓳ ꓡꓱ ꓬꓰ ꓫꓵꓽ ꓥ ꓐꓯ ꓓꓴ ꓟ ꓠꓯꓸ ꓟ ꓥ꓿ ꓖꓳ ꓡꓱ ꓥ ꓕꓯ ꓖꓳ ꓕꓯ ꓗꓪ ꓢꓷꓸ ꓡꓰ ꓔꓲ ꓫꓵꓽ ꓟ ꓠꓲ ꓘꓳ ꓫꓵꓽ ꓠꓬ ꓮꓸ ꓫꓵ ꓔꓯ ꓛꓳꓽˍ ꓥ ꓐꓯ ꓠꓬ ꓟꓲ ꓠꓲ ꓗꓪ ꓦꓰꓼ ꓠꓬꓲ ꓪꓴꓽˍ ꓟ ꓠꓬ ꓠꓬꓲꓽ ꓟ ꓔꓲ ꓙꓳˍ ꓐꓯ꓿ ꓕꓲ ꓟ ꓟ ꓠꓽ ꓠꓲ ꓣꓳ ꓟꓲꓽ ꓟꓲ ꓟ ꓔꓯ ꓛꓳꓽ ꓝꓲ ꓠꓲ ꓦꓰꓼ ꓠꓬꓲ ꓪꓴꓽˍ ꓟ ꓙꓳ꓿ ꓠꓬꓲꓽ ꓟ ꓠꓽ ꓠꓲ ꓦ ꓐ ꓟ ꓔꓯ ꓛꓳꓽ ꓝꓲ ꓠꓲ ꓦꓰꓼ ꓠꓬꓲ ꓪꓴꓽ ꓫꓵꓽ꓿ ꓮ ꓣꓳ ꓖꓽ ꓐ ꓬꓲ ꓮꓽ ꓫꓬꓸ ꓛꓬ ꓒꓯ ꓥ ꓡꓯ ꓮꓽ ꓫꓬꓸ ꓛꓬ ꓗꓪ ꓠꓬꓽ ꓢꓴ ꓮꓽ ꓫꓬꓸ ꓛꓬ ꓗꓪ ꓠꓬꓽ ꓢꓴ ꓕꓲ ꓔꓶ ꓠꓽ ꓠꓲ ꓦ ꓐ ꓟ ꓔꓯ ꓛꓳꓽ ꓝꓲ ꓠꓲ ꓥ ꓡꓯ ꓦꓰꓼ ꓠꓬꓲ ꓟ ꓪꓴꓽ ꓔꓬ ꓫꓵꓽ꓿ ꓖꓳ ꓟ ꓗꓪ ꓣꓳ ꓡꓲ ꓢꓴ ꓐꓴ ꓥ ꓟꓲ ꓟ ꓥ ꓦ ꓐ ꓟ ꓔꓯ ꓛꓳꓽ ꓝꓲ ꓠꓲ ꓦ ꓐ ꓫꓵꓽ ꓮ ꓠꓬꓲ ꓦꓰꓼ ꓛꓬ ꓪ ꓦ ꓡꓴ ꓮ ꓠꓬꓲ ꓦꓰꓼ ꓛꓬ ꓪ ꓕꓱ ꓟ ꓔꓯ ꓛꓳꓽ ꓝꓲ ꓠꓲ ꓣꓳ ꓠꓬ ꓟ ꓥ ꓦꓲ ꓠꓬꓲ ꓥ ꓟꓲ ꓖꓳ ꓡꓱ ꓪꓴꓽ ꓔꓬ ꓮ ꓕꓽ ꓘꓳ ꓫꓵꓽ ꓥ ꓐꓯ ꓓꓴ ꓟ ꓖꓶ ꓠꓲ ꓦ ꓫꓵꓽ ꓟ ꓔꓯ ꓖꓳ ꓡꓱ ꓟ ꓥ ꓬꓲ ꓔꓬ ꓐꓯ ꓓꓴ ꓟ ꓔꓯ ꓕꓱ ꓡꓱ ꓡꓳꓸ ꓪ ꓓꓻ ꓓꓻ ꓡꓳꓸ ꓪ ꓓꓻ ꓡꓳ ꓢꓷꓸ ꓪ ꓓꓻ ꓡꓳ ꓐꓯ ꓓꓴ ꓟ ꓟ ꓥ ꓕꓱ ꓡꓱ ꓓꓴ ꓓꓴ ꓤ ꓮ ꓗꓷ ꓬꓰ ꓝꓮꓲ ꓮ ꓟꓶ ꓕꓲ ꓫꓵꓽ ꓕꓱ ꓟ ꓮ ꓢꓳ ꓐꓯ ꓓꓴ ꓟ ꓕꓱ ꓘꓯ-ꓡꓯ-ꓓ ꓐꓯ ꓓꓴ ꓟ ꓕꓲ ꓟ ꓠꓽ ꓠꓲ ꓟ ꓥ꓿ ꓟꓲ ꓟꓲ ꓟ ꓔꓯ ꓛꓳꓽ ꓢꓲ ꓠꓲ ꓫꓬꓹ ꓪꓴ ꓫꓵꓽ ꓘꓯ-ꓡꓯ-ꓓ ꓥ ꓐꓷˍ ꓐꓯ ꓓꓴ ꓟ ꓠꓯꓸ ꓥ ꓡꓯ꓿ ꓮ ꓕꓯ ꓟ ꓘꓯ-ꓡꓯ-ꓓ ꓕꓱ ꓟ ꓠꓽ ꓠꓲ ꓟꓲ ꓟꓲ ꓠꓯ ꓛꓳꓽ ꓢꓲ ꓕꓱ ꓮ ꓠꓹ ꓠꓹ ꓥ ꓢꓴ ꓟ ꓥ꓿ ꓬꓴ-ꓣꓳ ꓞꓳ ꓤ ꓔꓯ ꓠꓽ ꓠꓲ ꓟꓲ ꓟꓲ ꓟ ꓔꓯ ꓛꓳꓽ ꓢꓲ ꓪꓽ ꓦꓰꓼ ꓠꓬꓲ ꓟ ꓪꓴꓻ ꓫꓵꓽ꓿ ꓖꓳ ꓟ ꓑꓳꓸ ꓓꓴ ꓠꓲ ꓗꓹ ꓐꓯ ꓕꓽ ꓠꓲ ꓕꓱ ꓟ ꓠꓯ ꓘꓯ-ꓡꓯ-ꓓ ꓟ ꓔꓯ ꓠꓯ ꓟ ꓥ꓿ ꓟꓲ ꓟꓲ ꓡꓳꓸ ꓕꓳ ꓶ ꓐꓯ ꓠꓽ ꓔꓳꓸ ꓫꓵꓽ ꓬꓲ ꓚꓱꓹ ꓡꓰ ꓗꓷ ꓬꓰ ꓥ ꓐꓯ ꓠꓴ꓿ ꓮ ꓡꓲ ꓥ ꓐꓯ ꓕꓽ ꓕꓱ ꓦ ꓐ ꓣꓳ ꓠꓬ ꓟꓶ ꓔ ꓓꓽ ꓮ ꓡꓲ ꓐꓯ ꓠꓬ ꓦ ꓐ ꓡꓳꓸ ꓕꓳ ꓶ ꓤꓲ ꓐꓯ ꓟ ꓥ꓿ ꓗꓹ ꓐꓯ ꓕꓽ ꓠꓲ ꓣꓳ ꓡꓲ ꓢꓴ ꓮ ꓒꓴ ꓮ ꓑ ꓐꓴ ꓟ ꓥ꓿ ꓧꓶꓸ ꓕꓯ ꓣꓳ ꓡꓲ ꓢꓴ ꓐꓴ ꓠꓲ ꓦ ꓐ ꓟ ꓔꓯ ꓛꓳꓽ ꓢꓲ ꓠꓲ ꓦꓰꓼ ꓠꓬꓲ ꓪꓴꓻ ꓔꓬ ꓟ ꓑꓳꓸ ꓓꓴ ꓠꓲ ꓮ ꓟꓶ ꓗꓪ ꓛꓲ ꓮ ꓟꓶ ꓘꓯ-ꓡꓯ-ꓓ ꓟ ꓕꓱ ꓟ ꓔꓯ ꓗꓷ ꓠꓴ ꓥ꓿ ꓦ ꓐ ꓡꓳꓸ ꓤꓲ ꓐꓱ ꓗꓹ ꓐꓯ ꓕꓽ ꓣꓳ ꓠꓯ ꓦ ꓐ ꓟ ꓔꓯ ꓛꓳꓽ ꓢꓲ ꓠꓲ ꓬꓲ ꓦꓰꓼ ꓠꓬꓲ ꓟ ꓠꓬꓲ ꓖꓳ ꓡꓱ ꓪꓴꓻ ꓔꓬ ꓫꓵꓽ ꓥ ꓐꓯ ꓓꓴ ꓟ ꓥ꓿ ꓗꓸ ꓚꓵ ꓥ ꓟꓲ ꓕꓱ ꓡꓱ ꓙꓳˍ ꓮ ꓟꓶ ꓥ ꓟꓲ ꓣꓳ ꓕꓱ ꓡꓱ ꓔꓯ ꓘꓴ ꓔꓬ ꓓꓴ ꓟ ꓣꓳ ꓕꓱ ꓡꓱ ꓢꓷ ꓪ ꓐꓯ ꓓꓴ ꓟ ꓠꓯ ꓪ ꓟ ꓑꓳꓸ ꓓꓴ ꓣꓳ ꓠꓬ ꓦ ꓐ ꓔꓯ ꓛꓳꓽ ꓢꓲ ꓦꓰꓼ ꓠꓬꓲ ꓪꓴꓻ ꓔꓬ ꓥ ꓐꓯ ꓓꓴ ꓟ ꓟ ꓥ꓿ ꓕꓱ ꓡꓱ ꓢꓷ ꓪ ꓡꓳ꓿ ꓕꓱ ꓗꓪ ꓛꓳꓽ ꓕꓱ ꓘꓯ-ꓡꓯ-ꓓ ꓮ ꓟꓶ ꓣꓱꓽ ꓠꓬꓲ ꓠꓴ ꓟ ꓘꓯ-ꓡꓯ-ꓓ ꓟ the first calendar ꓟ ꓔꓯ ꓠꓲ ꓕꓱ ꓗꓪ ꓛꓳꓽ ꓲ-ꓙꓲ-ꓫꓬ ꓥ ꓡꓯ꓿ ꓲ-ꓙꓲ ꓗꓪ ꓠꓬꓲˍ ꓟ ꓔꓲ ꓑꓯ ꓑꓯ ꓠꓬ ꓫꓵ ꓕꓲ ꓜꓴ ꓟ ꓠꓲ ꓘꓯ-ꓡꓯ-ꓓ ꓟ ꓔꓯ ꓪꓽ ꓬꓲ ꓪꓴꓸ ꓘꓯ-ꓡꓯ-ꓓ ꓟ ꓔꓯ ꓪꓽ ꓫꓬꓹ ꓓꓳ ꓗꓷ ꓡꓳ꓿ ꓪꓴꓸ ꓟ ꓠꓬ ꓮꓸ ꓫꓵ ꓔꓯ ꓛꓳꓽ ꓟꓲꓽ ꓟꓲ ꓟ ꓔꓯ ꓛꓳꓽ ꓚꓲ ꓠꓲ ꓫꓬꓹ ꓓꓳ ꓗꓷ ꓡ ꓕꓽ ꓠꓬ ꓬꓲ ꓪꓽ ꓠꓬ ꓕꓱ ꓞꓲ ꓦꓰꓼ ꓕꓽ ꓬꓲ ꓪꓽ ꓠꓬ ꓕꓲ ꓫꓵꓽ ꓠꓽ ꓪꓴꓸ ꓡꓰ ꓪꓴꓻ ꓫꓵꓽ ꓬꓲ ꓦꓰꓼ ꓠꓬꓲ ꓟ ꓣꓳ ꓬꓲ ꓦꓰꓼ ꓠꓬꓲ ꓪꓴꓽ ꓓꓴ ꓐꓯ ꓠꓬ ꓟ ꓥ꓿ ꓪ ꓔ ꓢ ꓫꓵꓽ ꓠꓽ ꓕꓽ ꓠꓲ ꓦ ꓐ ꓕꓲ ꓟ ꓞꓲ ꓠꓬꓲ ꓦ ꓕꓽ ꓠꓲ ꓕꓲ ꓘꓳꓼ ꓟ ꓥ꓿ ꓢ ꓦ ꓛꓳ ꓞꓲ ꓦꓰꓼ ꓕꓽ ꓠꓲ ꓕꓲ ꓘꓳꓼ ꓪꓴꓸ ꓡꓰ ꓗꓹ ꓣꓱꓽ ꓠꓯ ꓢ ꓦ ꓛꓳ ꓞꓲ ꓦꓰꓼ ꓕꓽ ꓪ ꓑꓳꓸ ꓓꓴ ꓠꓲ ꓕꓲ ꓟ ꓔꓯ ꓠꓲ ꓟꓳ-ꓫꓲ ꓫꓬꓼ ꓡꓰ ꓣꓱꓽ ꓡ ꓪꓰ ꓪ ꓠꓯ ꓪ ꓡꓯ ꓕꓲ ꓟ ꓠꓬ ꓗꓹ ꓔꓲ ꓚ ꓟ ꓮ ꓟꓯꓼ ꓗꓷ ꓡꓯ ꓗꓹ ꓬꓲ ꓦꓰꓼ ꓠꓬꓲ ꓕꓲ ꓘꓳꓼ ꓟꓽ ꓐꓬ ꓢꓲ ꓪꓽ ꓪ ꓐꓯ꓿ ꓕꓲ ꓘꓳꓼ ꓟ ꓠꓬ ꓮ ꓠꓬꓲ ꓥ ꓐꓯ ꓡ ꓕꓲ ꓪꓴꓸ ꓟ ꓗꓷ ꓠꓯꓸ ꓢ ꓤꓲ ꓠꓲ ꓕꓲ ꓖꓣꓲ-ꓖꓳ-ꓣꓲ ꓘꓯ-ꓡꓯ-ꓓ ꓐꓯ ꓠꓴ ꓟ ꓖꓣꓲ-ꓖꓳ-ꓣꓲ ꓘꓯ-ꓡꓯ-ꓓ ꓑꓳꓸ ꓬꓲꓼ ꓦꓬꓼ ꓟꓲ ꓙꓰ ꓥ ꓡꓯ꓾ ꓑꓳꓸ ꓬꓲꓼ ꓦꓬꓼ ꓟꓲ ꓙꓰ ꓟ ꓠꓲ ꓫꓬꓹ ꓓꓴ ꓟ ꓮ ꓟꓶ ꓣꓳ ꓣꓱꓽ ꓠꓬꓲ ꓓꓴ ꓟ ꓪꓴꓸ ꓟ ꓥꓳ꓿ ꓪꓴꓸ ꓟ ꓠꓽ ꓠꓲ ꓮ ꓠꓬꓲ ꓥ ꓮ ꓡꓲ ꓘꓳꓼ ꓔꓯ ꓥ ꓐꓯ 1582 ꓘꓳꓼ ꓕꓽ ꓦꓰꓼ ꓠꓬꓲ ꓪꓴꓻ ꓓꓴ ꓘꓯ-ꓡꓯ-ꓓ ꓕꓱ ꓟ ꓔꓯ ꓑꓳꓸ ꓬꓲꓼ ꓦꓬꓼ ꓟꓲ ꓙꓰ ꓟ ꓠꓲ ꓫꓬꓹ ꓓꓳ ꓗꓷ ꓡꓳ꓿ ꓮ ꓟꓶ ꓗꓪ ꓛꓲ ꓥꓳ ꓟ ꓟ ꓠꓬ ꓮ ꓠꓲꓹ ꓢ ꓢꓳ ꓣꓴ ꓥꓳ ꓮ ꓟꓶ ꓟ ꓠꓯ ꓥꓪ꓿ ꓮ ꓕꓽ ꓮ ꓟꓶ ꓟ ꓠꓬ ꓮ ꓠꓬꓲ ꓥ ꓐꓯ ꓕꓽ ꓠꓬ 365 ꓦꓬꓼ ꓥ ꓡꓯ ꓪꓴꓸ ꓡꓰ ꓥ 65 ꓦꓬꓼ ꓖꓳ ꓡꓱ ꓥ ꓡꓰ ꓠꓲ ꓔꓯ ꓖꓯ ꓣꓳ ꓕꓲ ꓘꓳꓼ ꓐꓲ ꓠꓹ ꓟ ꓐꓱ ꓟ ꓠꓲ ꓟ ꓥ ꓟꓲꓽ ꓟꓲ ꓟ ꓔꓯ ꓣꓳ ꓟꓲ ꓠꓯ ꓕꓲ ꓢꓶꓽ ꓟ ꓕꓱ ꓡꓰ ꓚꓳ ꓙ ꓟ ꓥ꓿ ꓕꓲ ꓚꓳ ꓚꓳ ꓕꓽ ꓠꓽ ꓠꓲ ꓕꓲ ꓘꓳꓼ ꓐꓱ ꓫꓵ꓿ ꓪ ꓕꓽ ꓪꓴꓸ ꓦꓲ ꓟ ꓠꓲ ꓮ ꓠꓬꓲ ꓦꓬꓼ ꓙꓳˍ ꓥ ꓐꓯ ꓕꓽ ꓠꓲ ꓗꓹ ꓟ ꓠꓲ 365 ꓦꓬꓼ ꓠꓻ ꓬꓲ 5 ꓙꓵ 48 ꓧꓶ ꓠꓲ 46 ꓢꓯꓸ ꓗꓷ ꓕꓽ ꓤ ꓠꓲ ꓥ ꓕꓲ ꓚꓳ ꓚꓳ ꓓꓴ ꓫꓵ꓿ ꓖꓳ ꓡꓱ ꓥ ꓟꓲ ꓮ ꓟꓶ ꓘꓯ ꓡꓯ ꓓ ꓟ ꓠꓲ 365 ꓦꓬꓼ ꓓꓰ ꓖꓳ ꓡꓱ ꓙꓳ ꓫꓵ꓿ ꓪ ꓑꓳ ꓕꓲ ꓟ ꓖꓶ ꓠꓲ ꓮ ꓔꓯ ꓙ ꓟ ꓥ꓿ ꓮ ꓟꓶ ꓟ ꓖꓶ ꓠꓲ ꓐꓲ ꓜꓴ ꓫꓵ ꓠꓽ ꓟ ꓥ ꓐꓱ ꓠꓯ ꓟ ꓥ꓿ ꓮ ꓟꓶ ꓟ ꓖꓶ ꓮ ꓙꓽ ꓢꓲ ꓪꓰ ꓪꓽ ꓠꓲ ꓬꓲ ꓫꓵ꓿ ꓮ ꓙꓽ ꓢꓲ ꓟ ꓡꓲ ꓩ ꓐꓯ ꓕꓽ ꓠꓬ ꓕꓲ ꓘꓳꓼ ꓟ ꓠꓯ ꓠꓻ ꓬꓲ 6 ꓙꓵ ꓥ ꓡꓰ ꓬꓲ ꓐꓶ ꓬꓲ ꓐꓶ ꓠꓻ ꓬꓲ 6 ꓙꓵ ꓗ ꓣꓳ꓿ ꓪ ꓔꓯ ꓠꓯ 4 ꓘꓳꓼ ꓗꓹ ꓕꓽ ꓠꓬ ꓮ ꓠꓬꓲ ꓗ ꓬꓰ 24 ꓙꓵ ꓗ ꓣꓳ ꓡꓰ꓿ 24 ꓙꓵ ꓗ ꓕꓽ ꓠꓬ 1 ꓦꓬꓼ ꓔꓳꓸ ꓠ ꓗ ꓣꓳ ꓟ ꓥ꓿ ꓪꓽ ꓠꓬ 4 ꓘꓳꓼ ꓕꓽ 1 ꓦꓬꓼ ꓬꓰ ꓕꓯ ꓠꓲ ꓐꓯ ꓠꓴ ꓟ ꓠꓬ ꓡꓲ ꓬꓰ ꓟ ꓗ ꓡꓳ ꓫꓵ꓿ ꓪ ꓑꓳ ꓔꓴ 4 ꓘꓳꓼ ꓕꓲ ꓧꓶꓸ ꓖꓳ ꓡꓱ ꓔꓳꓹ ꓓꓳ ꓫꓵ꓿ ꓮ ꓟꓶ ꓖꓶ-ꓣꓷ-ꓖꓳ-ꓣꓲ ꓘꓯ ꓡꓯ ꓓ ꓟ ꓪ ꓑꓳ ꓔꓴ ꓖꓶ-ꓣꓷ-ꓖꓳ-ꓣꓲ ꓘꓯ ꓡꓯ ꓓ ꓕꓲ ꓟ ꓡꓰ ꓠꓯ ꓗꓴꓸ ꓔꓲ ꓟ ꓥ꓿ ꓥ ꓡꓯ ꓮ ꓙꓽ ꓢꓲ ꓟ 4 ꓘꓳꓼ ꓕꓲ ꓧꓶꓸ 4 ꓘꓳꓼ ꓕꓲ ꓧꓶꓸ 4 ꓘꓳꓼ ꓕꓲ ꓧꓶꓸ ꓔꓳꓹ ꓓꓽ ꓢꓲ ꓠꓲ ꓗ ꓗꓴꓸ ꓔꓲ ꓗ ꓣꓱ꓿ ꓮ ꓡꓲ ꓥ ꓐꓯ ꓔ ꓟ ꓥ꓿ ꓪꓴ-ꓢ ꓠꓲ ꓚꓰ ꓦ ꓠꓴ ꓟ ꓟꓶ ꓪꓴꓽ ꓟ ꓗꓪ ꓠꓯ ꓥ ꓡꓯ ꓙꓰ ꓮ ꓢꓴ ꓐ ꓬꓲ ꓚꓰ ꓪꓴꓸ ꓕꓳ ꓗ ꓙꓳ ꓠꓴ ꓟ ꓙꓰ ꓝꓲ ꓞꓹ ꓝꓲ ꓟ ꓥ꓿ ꓠꓴ ꓝꓲ ꓪꓴꓸ ꓡꓰ ꓐꓯ ꓓꓴ ꓟ ꓕꓲ ꓟ ꓠꓽ ꓠꓲ ꓟ ꓥ꓿ ꓗ ꓑꓳꓸ ꓔꓯ ꓕꓲ ꓡꓰ ꓙꓳ ꓬꓰ ꓠꓯ ꓕꓲ ꓡꓰ ꓙꓳ ꓬꓰ꓿ ꓮ ꓔꓳ ꓟ ꓗꓪ ꓣꓳ ꓖꓽ ꓐ ꓟ ꓠꓲ ꓕꓲ ꓡꓰ ꓚꓳ ꓠꓬꓲ ꓙꓰ꓿ ꓖꓽ ꓐ ꓟ ꓠꓲ ꓕꓲ ꓧꓶꓸ ꓕꓲ ꓡꓰ ꓕꓲ ꓚꓳ ꓠꓬꓲ ꓕꓲ ꓘꓳꓼ ꓕꓲ ꓚꓳ ꓠꓬꓲ꓿ ꓕꓲ ꓡꓰ ꓚꓳ ꓠꓬꓲ ꓟ ꓗꓪ ꓥ ꓡꓯ ꓕꓲ ꓟ ꓘꓯ ꓡꓯ ꓓ ꓟ ꓮ ꓙꓽ ꓢꓲ ꓟ ꓬꓲ ꓪꓴꓸ ꓕꓽ ꓠ ꓡꓯ ꓗꓹ ꓬꓰ ꓐꓯ ꓔ꓿ ꓮ ꓟꓶ ꓣꓳ ꓘꓳ ꓫꓵ January 1st ꓟ ꓔꓯ ꓢꓳꓸ ꓓꓴ ꓟ ꓪꓴꓸ ꓕꓽ ꓟ ꓔꓯ ꓜꓯꓼ ꓕꓽ ꓠꓯ ꓥ ꓡꓰ ꓮ ꓙꓽ ꓢꓲ ꓟ ꓬꓲ ꓕꓽ ꓠꓲ ꓗꓷ ꓠꓯ 100 ꓘꓳ ꓛꓲ ꓡꓳ ꓕꓽ ꓠꓯ ꓟ ꓥ꓿ ꓟꓶ ꓦ ꓜꓯꓼ ꓝꓲ ꓟ ꓜꓯꓼ ꓡꓳ ꓫꓵ꓿ ꓮ ꓑꓳ ꓔꓴ ꓪꓴꓸ ꓡꓰ ꓟꓽ ꓗꓷ ꓠꓹ ꓟ ꓐꓯ ꓟ ꓬꓲ ꓪꓽ ꓠꓬꓲ ꓕꓲ ꓟ ꓔꓯ ꓟ ꓥ꓿ ꓮ ꓙꓽ ꓢꓲ ꓪꓴꓸ ꓡꓰ ꓬꓲ ꓝꓲ ꓠꓲ 4 ꓘꓳ ꓕꓽ 1 ꓦꓬꓼ ꓔꓳ 4 ꓘꓳ ꓕꓽ 1 ꓦꓬꓼ ꓔꓳ ꓝꓲ ꓟ ꓥ꓿ ꓗꓹ ꓔꓲ ꓜꓯꓼ ꓡ ꓠꓯ ꓟ ꓥ ꓡꓰ ꓪꓴꓸ ꓡꓰ ꓫꓬꓹ ꓪꓴꓸ ꓫꓵꓽ ꓥ ꓐꓯ ꓠꓴ ꓟ ꓕꓲ ꓡꓰ ꓡꓳ ꓟꓳ ꓪ ꓓꓻ ꓕꓲ ꓟ ꓠꓯ ꓟꓲꓽ ꓟꓲ ꓟ ꓔꓯ ꓛꓳꓽ ꓢꓲ ꓠꓲ ꓬꓲ ꓪꓽ ꓫꓬꓹ ꓔ ꓠꓴ ꓟ ꓕꓲ ꓟ ꓥꓳ ꓐꓯ ꓓꓴ ꓟ ꓠꓯ ꓟ ꓥ꓿ ꓮ ꓑꓳ ꓡꓳ ꓕꓲ ꓘꓳꓼ ꓐ ꓗꓪ ꓕꓲ ꓡꓰ ꓬꓲ ꓦꓲ ꓠꓬꓲ ꓟ ꓠꓲ ꓪꓴꓸ ꓡꓰ ꓥ ꓕꓲ ꓟ ꓠꓲ ꓥ ꓢꓲ ꓘꓰ ꓬꓲ ꓩ ꓥ ꓕꓲ ꓟ ꓣꓳ ꓮꓽ ꓙꓵ ꓢꓶ ꓔ ꓑꓳ ꓓꓴ ꓠꓲ ꓕꓲ ꓪꓽ ꓕꓲ ꓘꓶꓽ ꓙ ꓔꓬ ꓔꓯ ꓐꓰ ꓠꓲ ꓫꓬ ꓟ ꓥ꓿ ꓗꓳꓸ ꓗꓪ ꓟ ꓗꓪ ꓣꓳ ꓡꓲ ꓢꓴ ꓮ ꓒꓴ ꓮ ꓑ ꓐꓴ ꓠꓽ ꓠꓲ ꓗꓪ ꓧꓶꓽ ꓟꓴꓽ ꓕꓲ ꓛꓱꓼ ꓥ ꓮꓽ ꓫꓵ ꓛꓬ ꓗꓪ ꓠꓬꓹ ꓕꓽ ꓠꓽ ꓠꓲ ꓣꓳ ꓠꓬ ꓪꓴ-ꓢ ꓟꓽ ꓦ ꓡꓱ ꓢꓴ ꓥꓳ ꓟ ꓥ꓿ ꓪꓴ-ꓢ ꓔꓯ ꓟꓽ ꓢꓷꓸ꓾ ꓪꓴ-ꓢ ꓔꓯ ꓟꓽ ꓢꓷꓸ ꓟ ꓦꓬꓼ ꓠꓬꓲ ꓗꓪ ꓣꓳ ꓡꓲ ꓢꓴ ꓒꓴꓽ ꓒ ꓐꓴ ꓠꓽ ꓠꓲ ꓦꓬꓼ ꓠꓬꓲ ꓕꓲ ꓟ ꓔꓯ ꓮꓽ ꓢꓳ ꓐꓯˍ ꓡꓰ ꓦ ꓐ ꓟ ꓔꓯ ꓛꓳꓽ ꓢꓲ ꓠꓲ ꓕꓱ ꓡꓱ ꓪꓴꓻ ꓔꓬ ꓥ ꓐꓯ ꓓꓴ ꓟ ꓣꓳ ꓕꓱ ꓡꓱ ꓡꓳꓸ ꓟꓳꓻ ꓪ ꓓ꓿ 1908 ꓘꓳꓼ ꓔꓯ ꓗꓪ J.O. Fraser ꓐꓯ ꓢꓴ ꓟ ꓟꓽ ꓥ꓿ ꓔꓯ ꓗꓪ ꓮ-ꓟꓷ-ꓣꓷ-ꓗ ꓟꓴꓽ ꓗꓪ ꓚꓳ ꓠꓯ ꓣꓳ ꓪꓴ-ꓢ ꓶꓼ ꓥꓳ ꓫꓵꓸ ꓥꓳ ꓟꓲ ꓬꓲ ꓢꓴ ꓖꓳ ꓕꓲ ꓣꓳ ꓠꓬ ꓧꓶꓽ ꓟꓴ Southwest ꓗꓪ ꓛꓲ ꓤꓲ ꓠꓲ OMF ꓐꓯ ꓥꓳ ꓠꓯ CIM OMF ꓳ ꓟ ꓚ ꓳ ꓟ ꓚ ꓐꓯ ꓥꓳ ꓥ ꓣꓳ ꓢꓲ ꓔ ꓥꓳ꓿ ꓕꓲ ꓐꓯ ꓶꓼ ꓥꓳ ꓫꓵꓸ ꓥꓳ ꓟ ꓕꓲ ꓔꓴ ꓗꓳꓹ ꓦ ꓠꓲ ꓦꓲ ꓘꓳꓼ ꓟ ꓔꓯ ꓪꓴꓸ ꓕꓽ ꓤꓲ ꓠꓲ ꓶꓼ ꓥꓳ ꓫꓵꓸ ꓥꓳ ꓟ ꓛꓲ ꓪꓴ ꓢꓲ ꓶꓼ ꓥꓳ ꓫꓵꓸ ꓟ ꓛꓲ ꓕꓽ ꓤꓲ ꓠꓲ ꓬꓲ ꓠꓲ ꓔꓯ ꓗꓪ ꓥꓪ ꓬꓲ ꓪꓽ ꓔꓯ ꓔꓯ ꓗꓪ ꓘꓯ-ꓡꓯ-ꓓ ꓟ ꓠꓲ ꓮꓽ ꓢꓳ ꓐꓹ ꓕꓲ ꓔꓴ ꓠꓲ ꓕꓲ ꓔꓴ ꓥꓳ ꓦ ꓕꓽ ꓫꓬꓹ ꓮ ꓠꓴ ꓟ ꓘꓯ-ꓡꓯ-ꓓ ꓟ ꓪꓴꓸ ꓟ ꓔꓯ ꓛꓲ ꓣꓳ ꓠꓯ ꓔꓯ ꓛꓲ ꓤ ꓠꓲ ꓪꓽ ꓠꓲ ꓶꓼ ꓥꓳ ꓫꓵꓸ ꓥꓳ ꓟ ꓔꓯ ꓪꓴ-ꓢ ꓔꓯ ꓢꓷꓸ ꓡ ꓗꓪ ꓚꓳ ꓠꓲ ꓪꓴ-ꓢ ꓔꓯ ꓢꓷꓸ ꓡ ꓕꓲ ꓠꓬꓲ ꓗꓪ ꓚꓳ ꓠꓲ ꓣꓱꓽ ꓠꓬ ꓘꓯ-ꓡꓯ-ꓓ ꓟ ꓕꓯ ꓟ ꓔꓯ ꓣꓱꓽ ꓖꓱ ꓣꓳ ꓐꓯ ꓕꓲ ꓟ ꓔꓯ ꓘꓯ-ꓡꓯ-ꓓ ꓟ ꓕꓲ ꓡꓰ ꓣꓱꓽ ꓕꓲ ꓡꓰ ꓣꓱꓽ ꓕꓯ ꓠꓲ ꓗꓷ ꓠꓯ ꓗꓷ ꓠꓯ ꓪꓴ-ꓢ ꓔꓯ ꓟꓽ ꓢꓷꓸ ꓢꓴ ꓕꓲ ꓜꓴ ꓟ ꓠꓲ ꓗꓪ ꓮꓽ ꓒꓴꓽ ꓑ ꓪꓴ ꓠꓯ ꓠꓲ ꓮꓽ ꓢꓳ ꓑ ꓣꓳ ꓪꓴꓻ ꓠꓬꓹ ꓠꓹ ꓟ ꓦ ꓐ ꓟ ꓔꓯ ꓪꓽ ꓠꓬꓲ ꓪꓴꓸ ꓡꓰ ꓔꓲ ꓪꓴꓻ ꓮꓽ ꓠꓬꓲ ꓫꓵ꓿ ꓪꓴꓸ ꓔ ꓠꓲ ꓣꓳ ꓠꓬ ꓮ ꓡꓲ ꓗꓹ ꓬꓰ ꓐꓯ ꓕꓲ ꓟ ꓠꓬ ꓟꓽ ꓦ ꓡꓲ ꓢꓴ ꓡꓲ ꓒꓲꓼ ꓥ ꓝꓲ ꓠꓲ ꓣꓳ ꓠꓬ ꓕꓲ ꓐꓱ ꓟ ꓠꓬ ꓪꓴꓸ ꓡꓰ ꓓꓴꓽ ꓙꓽ ꓣꓳ ꓫꓵ꓿ ꓪꓴꓸ ꓔ ꓪꓴꓸ ꓡꓲ ꓟꓽ ꓥ ꓐꓯ ꓓꓴ ꓟ ꓠꓯꓸ ꓟ ꓥ꓿ ꓕꓲ ꓟ ꓠꓬ ꓦ ꓡꓱ ꓚꓱꓽ ꓗꓷ ꓠꓯ ꓟꓽ ꓢꓲ ꓟꓴ ꓕꓲ ꓟ ꓠꓬ ꓣꓳ ꓡꓲ ꓢꓴ ꓫꓵꓽ ꓗꓷ ꓠꓯ ꓢꓯꓼ ꓟꓴ ꓫꓵꓽ ꓦꓬꓼ ꓠꓬꓲ ꓕꓲ ꓟ ꓥ ꓥꓪ ꓐꓯ ꓓꓴ ꓟ ꓠꓯꓸ ꓟ ꓥ ꓡꓯ꓿ ꓖꓪ ꓑꓳꓸ ꓓꓴ ꓠꓲ ꓣꓳ ꓡꓲ ꓢꓴ ꓒꓴꓽ ꓒ ꓐꓴ ꓠꓲ ꓡꓲ ꓢꓴ ꓐꓴ ꓠꓲ ꓦ ꓐ ꓔꓯ ꓛꓳꓽ ꓢꓲ ꓠꓲ ꓟ ꓥ ꓦꓬꓼ ꓠꓬꓲ ꓟ ꓔꓯ ꓖꓴ ꓡꓰ ꓪꓴꓻ ꓔꓲ ꓫꓵꓽ ꓥ꓿ ꓕꓲ ꓟ ꓟꓽ ꓦ ꓡꓱ ꓢꓴ ꓡꓲ ꓟ ꓥ꓿ ꓕꓲ ꓟ ꓣꓳ ꓡꓲ ꓒꓲꓼ ꓟ ꓥ꓿ ꓣꓳ ꓔꓯ ꓕ-ꓓꓲ-ꓫꓲ-ꓠꓷ ꓣꓳ ꓘꓹ ꓛ ꓣꓳ ꓦꓬꓼ ꓠꓬꓲ ꓪꓽ ꓓꓴ ꓟ ꓠꓬ ꓦ ꓐ ꓟ ꓔꓯ ꓛꓳꓽ ꓢꓲ ꓡꓰ ꓪꓴꓻ ꓔꓬ ꓥ ꓐꓯ ꓓꓴ ꓟ ꓔꓯ ꓥ ꓟꓲ ꓕꓱ ꓡꓰ ꓟ ꓥ ꓢꓷꓸ ꓓꓴ ꓢꓷꓸ ꓪ ꓓꓻ ꓡꓳ꓿ ꓝꓮꓲ ꓕꓲ ꓟ ꓕꓱ ꓮꓽ ꓢꓳ ꓐꓯ ꓠꓴ ꓟ ꓕꓱ ꓟ ꓕꓱ ꓟꓲ ꓟꓲ ꓟ ꓠꓯꓸ ꓟ ꓥ꓿ ꓟꓲ ꓟꓲ ꓟ ꓟꓲ ꓠꓯ ꓟ ꓦ ꓐ ꓟ ꓟ ꓥ ꓕꓱ ꓡꓰ ꓮꓽ ꓙꓵ ꓟ ꓟꓴꓽ ꓪꓴꓽ ꓗꓪ ꓠꓯ ꓕꓱ ꓡꓰ ꓮ ꓠꓬꓹ ꓗꓷ ꓠꓯꓸ ꓟ ꓥ꓿ ꓬꓲ ꓔꓯ ꓬꓲ ꓗꓷ ꓠꓲ ꓬꓲ ꓢꓯꓼ ꓦ ꓠꓬꓹ ꓐꓯ ꓬꓲ ꓔꓯ ꓬꓲ ꓗꓷ ꓚꓳ ꓠꓬꓹ ꓮ ꓕꓽ ꓟꓲ ꓟꓲ ꓟ ꓔꓯ ꓗꓷ ꓕꓱ ꓡꓰ ꓚꓳ ꓠꓬꓹ ꓠꓯꓸ ꓟ ꓥ꓿ ꓮꓽ ꓙꓵ ꓟ ꓠꓯ ꓕꓱ ꓡꓰ ꓢꓯꓸ ꓞꓹ ꓪꓴꓽ ꓕꓱ ꓡꓰ ꓮ ꓕꓱ ꓡꓰ ꓣꓳ ꓟꓲ ꓠꓯ ꓟ ꓕꓲ ꓟꓲ ꓟꓲ ꓟ ꓔꓯ ꓕꓲ ꓧꓶꓸ ꓚꓳ ꓛꓲ ꓡ ꓡ ꓝꓲ ꓠꓲ ꓮꓽ ꓢꓳ ꓐꓯ ꓡꓰ 365 ꓦꓬꓼ 504846 ꓢꓯꓸ ꓗꓷ ꓕꓽ ꓝꓲ ꓠꓲ ꓕꓲ ꓘꓳꓼ ꓘꓳ ꓫꓵ ꓪꓴꓸ ꓡꓰ ꓛꓲ ꓡꓳ ꓫꓵꓽ ꓥ ꓐꓯ ꓓꓴ ꓟ ꓠꓯ ꓖꓳ ꓡꓱ ꓥ ꓟꓲ ꓣꓳ ꓠꓲ ꓦ ꓐ ꓟ ꓔꓯ ꓛꓳ ꓐꓯ꓿ ꓪ ꓕꓽ ꓦ ꓐ ꓟ ꓠꓬ ꓮ ꓡꓲ ꓗꓷ ꓬꓰ ꓥ ꓐꓯ ꓕꓽ ꓠꓲ ꓦ ꓐ ꓟ ꓠꓲ ꓖꓽ ꓐ ꓟ ꓔꓯ ꓑꓸ ꓠꓬ ꓗꓷ ꓠꓲ ꓬꓲ ꓖꓽ ꓐ ꓟ ꓡꓰ ꓑꓸ ꓠꓬ ꓑꓸ ꓠꓬ ꓬꓲ ꓕꓱ ꓡꓰ ꓟꓲ ꓟꓲ ꓟ ꓖꓽ ꓐ ꓟ ꓡꓰ ꓖꓰ ꓠꓬ ꓦ ꓐ ꓟ ꓔꓯ ꓚꓳ ꓠꓬꓲ ꓪ ꓕꓽ ꓦ ꓐ ꓟ ꓠꓲ ꓟ ꓥ ꓕꓱ ꓡꓰ ꓕꓲ ꓘꓳꓼ ꓮ ꓣꓳ ꓟꓲ ꓠꓯ ꓟ ꓕꓲ ꓘꓳꓼ ꓚꓳ ꓛꓲ ꓡ ꓕꓽ ꓠꓬ ꓦ ꓐ ꓟ ꓠꓲ 355 ꓦꓬꓼ ꓓꓰꓽ ꓙꓳˍ ꓢ ꓐꓯ꓿ 355 ꓦꓬꓼ꓿ ꓪꓴꓸ ꓟ ꓑꓳꓸ ꓓꓴ ꓠꓲ ꓮ ꓟꓶ ꓣꓳ ꓘꓯ-ꓡꓯ-ꓓ ꓟ ꓔꓯ ꓛꓳꓽ ꓩꓴ ꓡ ꓕꓽ ꓠꓲ ꓮ ꓡꓲ ꓗꓷ ꓬꓰ ꓥ ꓐꓯ ꓕꓽ ꓠꓲ 355 ꓦꓬꓼ ꓟ ꓠꓲ ꓟ ꓥ 12 ꓦ ꓟ 20 ꓠꓬꓲ ꓟ ꓔꓯ ꓚꓬꓹ ꓓꓳ ꓫꓵꓽ꓿ ꓖꓪ ꓑꓳꓸ ꓓꓽ ꓢꓳ ꓥ ꓬꓲ ꓪꓴꓸ ꓠꓹ ꓕꓲ ꓐꓯ ꓗꓷ ꓟ ꓥ ꓣꓳ ꓡꓲ ꓢꓴ ꓐꓴ ꓠꓬ 12 ꓦ ꓕꓽ ꓬꓰ ꓐꓯ ꓓꓴ ꓟ ꓠꓲ ꓖꓳ ꓟ ꓔꓯ ꓛꓳꓽ ꓚꓲ ꓖꓴ ꓡꓰ ꓘꓳ ꓫꓵꓽ ꓑꓯꓹ ꓟ ꓠꓬ ꓖꓳ ꓡꓱ ꓬꓰ ꓗ ꓔꓳ ꓫꓵꓽ ꓬꓲ ꓚ ꓚꓱꓽ ꓟ ꓟ ꓥ ꓬꓲ ꓟꓸ ꓟꓲ ꓟ ꓪꓴꓸ ꓡꓰ ꓟꓳꓻ ꓬꓰ ꓥ꓿ ꓖꓳ ꓡꓱ ꓥ ꓟꓲ ꓕꓱ ꓟ ꓔꓯ ꓣꓳ ꓮꓽ ꓙꓵ ꓢꓲ ꓟ ꓕꓱ ꓟ ꓪꓰ-ꓓꓲ-ꓳ ꓟ ꓕꓱ ꓚꓳ ꓟ ꓕꓱ ꓖꓽ ꓐ ꓟ ꓔꓯ ꓟ ꓥ ꓦ ꓐ ꓟ ꓚꓳ ꓠꓬꓲ ꓔꓯ ꓟꓲ ꓟꓲ ꓔꓯ ꓚꓳ ꓠꓬꓲ ꓟꓲ ꓠꓲ ꓗꓪ ꓔꓯ ꓮꓽ ꓙꓵ ꓙꓳ ꓮꓽ ꓙꓵ ꓟ ꓠꓯ ꓕꓱ ꓡꓰ ꓟꓲ ꓟꓲ ꓟ ꓔꓯ ꓮꓽ ꓛꓬ ꓑꓬꓱ ꓝꓲ ꓠꓯ ꓕꓱ ꓡꓰ ꓚꓳ ꓠꓬꓲ ꓙꓳ ꓐꓯ ꓐꓯ ꓔꓯ ꓗꓷ ꓪꓴ-ꓢ ꓡꓯꓼ ꓟꓲ ꓟ ꓥ ꓪꓴ-ꓢ ꓬꓲ ꓚꓰꓼ ꓦ ꓔꓯ ꓟ ꓠꓯ ꓔꓯ ꓗꓷ ꓓꓴꓽ ꓙꓽ ꓟꓶ ꓓꓴ ꓥ ꓐꓱ ꓠꓯ ꓥ ꓕꓱ ꓚꓱ ꓗꓪ ꓚꓳ ꓠꓬꓲ ꓟ ꓮꓽ ꓙꓵ ꓟ ꓪꓴꓸ ꓡꓰ ꓢꓯꓸ ꓞꓳ ꓬꓲ ꓖꓳ ꓟ ꓑꓳꓸ ꓓꓴ ꓮꓽ ꓢꓳ ꓐꓯ ꓗꓳꓸ ꓖꓬ ꓟ ꓥ ꓣꓳ ꓠꓬ ꓦ ꓐ ꓟ ꓔꓯ ꓖꓳ ꓡꓱ ꓛꓳꓽ ꓙꓰ ꓬꓰ ꓕꓯ ꓠꓯ ꓦ ꓐ ꓟ ꓠꓯ ꓮ ꓠꓬꓲ ꓦꓬꓼ ꓗ ꓬꓰ ꓪ ꓠꓯ 355 ꓦꓬꓼ ꓟ ꓥ꓿ 355 ꓦꓬꓼ ꓕꓱ ꓟ ꓠꓽ ꓠꓲ ꓬꓲ ꓔꓯ ꓘꓳꓼ ꓗ ꓣꓳ ꓖꓳ ꓡꓱ ꓥ ꓡ ꓐꓯ ꓟꓲ ꓮ ꓟꓶ ꓣꓳ ꓔꓯ ꓮꓽ ꓠꓸ ꓠꓽ ꓥ ꓙꓳ ꓕꓳ ꓪ ꓠꓴ ꓟ ꓥ ꓘꓯ ꓡꓯ ꓓ ꓕꓲ ꓔꓶ ꓠꓽ ꓠꓲ ꓟꓲ ꓟꓲ ꓟ ꓔꓯ ꓮ ꓛꓬ ꓑꓬꓱ ꓦ ꓓꓴ ꓟ ꓠꓲ 365 ꓦꓬꓼ ꓥꓳ ꓫꓵ ꓪ ꓔꓯ ꓮ ꓠꓬꓲ ꓦꓬꓼ ꓗꓪ ꓬꓰ 10 ꓦꓬꓼ ꓗꓪ ꓣꓳ ꓥꓳ ꓡꓯ꓿ 10 ꓦꓬꓼ ꓗꓪ ꓟ ꓑꓶꓸ ꓓꓴ ꓠꓲ ꓕꓱ ꓟ ꓔꓯ ꓣꓳ ꓮꓽ ꓙꓽ ꓢꓲ ꓬꓲ ꓠꓬꓲ ꓫꓵ ꓬꓲ ꓟ ꓠꓯ ꓟ ꓥ ꓦ ꓐ ꓟ ꓖꓶ ꓠꓲ ꓮꓽ ꓙꓽ ꓢꓲ ꓟ ꓡꓰ ꓬꓲ ꓥ ꓐꓯ ꓕꓽ ꓠꓲ 10 ꓦꓬꓼ ꓗꓷ ꓠꓲ ꓢ ꓠꓸ ꓢꓳ ꓩꓴ ꓐꓯ꓿ 10 ꓦꓬꓼ ꓗꓷ ꓠꓲ ꓢ ꓠꓸ ꓢꓳ ꓩꓴ ꓕꓽ ꓠꓲ 10 ꓦꓬꓼ ꓐꓲ ꓕꓽ ꓠꓲ ꓔꓯ ꓘꓳꓼ ꓐꓲ ꓣꓳ ꓔꓯ ꓐ ꓘꓯ ꓡꓯ ꓓ ꓟ ꓗꓷ ꓠꓯ ꓖꓳ ꓡꓱ ꓥ ꓡ ꓐꓯ ꓟꓲ ꓣꓳ ꓠꓽ ꓠꓲ ꓦ ꓐ ꓫꓵꓼ ꓟ ꓤ ꓠꓲ ꓘꓳ ꓫꓵꓼ ꓬꓲ ꓣꓳ ꓐꓯ꓿ ꓪ ꓔꓯ 10 ꓦꓬꓼ ꓠꓸ ꓢꓳ ꓗꓴ ꓕꓽ ꓦ ꓐ ꓫꓵꓼ ꓟ ꓟꓽ ꓛꓵꓽ ꓢꓲ ꓥ ꓡꓯ ꓦ ꓡꓳ ꓖꓶ ꓗꓷ ꓗꓪ ꓟ ꓔꓯ ꓧꓶꓸ ꓠꓬ ꓦ ꓐ ꓫꓵꓼ 3 ꓦꓬꓼ 4 ꓦꓬꓼ ꓗꓷ ꓗꓷ ꓗꓴ ꓕꓽ ꓠꓯ ꓪꓴꓸ ꓡꓰ ꓗꓷ ꓬꓰ ꓟ ꓑꓶꓸ ꓓꓴ ꓠꓲ ꓔꓯ ꓧꓶꓸ ꓟ ꓔꓯ ꓔꓯ ꓘꓳꓼ ꓐꓲ ꓕꓽ ꓔꓯ ꓧꓶꓸ ꓮꓽ ꓙꓵ ꓢꓲ ꓟ ꓔꓯ ꓧꓶꓸ ꓦ ꓐ ꓫꓵꓼ ꓟ ꓔꓯ ꓧꓶꓸ ꓡꓳꓸ ꓠꓬꓲ ꓡꓳꓸ ꓗꓴ ꓕꓽ ꓕꓽ ꓢꓲ ꓠꓲ ꓮ ꓡꓲ ꓗꓹ ꓬꓰ ꓐ ꓡ ꓗꓳ ꓐꓳ ꓟ ꓥ 15 ꓦꓬꓼ ꓡꓳꓸ ꓠ ꓔꓯ 10 ꓦꓬꓼ ꓡꓳꓸ ꓠ ꓔꓯ ꓖꓳ ꓡꓱ ꓗꓹ ꓡ ꓢꓲ ꓠꓲ 20 ꓦꓬꓼ ꓡꓳꓸ ꓠ ꓔꓯ ꓖꓳ ꓡꓱ ꓡꓳꓸ ꓡ ꓢꓲ ꓠꓲ ꓦ ꓐ ꓫꓵꓼ ꓕꓯ ꓦꓬꓼ ꓟ ꓔꓯ ꓠꓲ ꓟ ꓥ ꓘꓳꓼ ꓫꓵꓼ ꓐꓯ ꓣꓳ ꓡꓰ ꓢꓲ ꓠꓬꓲ ꓖꓳ ꓡꓱ ꓬꓲ ꓚꓰꓼ ꓐꓷ ꓥ ꓐꓯ ꓓꓴ ꓟ ꓠꓯꓸ ꓟ ꓥ꓿ ꓪꓴꓸ ꓟ ꓑꓶꓸ ꓓꓴ ꓦ ꓐ ꓟ ꓔꓯ ꓛꓳꓽ ꓢꓴ ꓣꓳ ꓠꓽ ꓠꓲ ꓪꓴꓸ ꓡꓰ ꓮꓽ ꓙꓵ ꓢꓲ ꓟ ꓪꓴꓸ ꓡꓰ ꓬꓰ ꓟꓲ ꓟꓲ ꓟ ꓔꓯ ꓛꓳꓽ ꓢꓴ ꓗꓷ ꓟꓲ ꓪꓽ ꓗꓷ ꓠꓲ ꓮꓽ ꓙꓵ ꓢꓲ ꓟ ꓔꓯ ꓪꓴꓸ ꓡꓰ ꓔꓲ ꓬꓰ ꓠꓬꓲ ꓖꓳ ꓐꓳ ꓔꓯ ꓦ ꓐ ꓟ ꓔꓯ ꓡꓳꓸ ꓔꓬ ꓢꓴ ꓦꓲ ꓠꓬꓲ ꓪꓴꓸ ꓔꓬ ꓢꓴ ꓕꓲ ꓜꓴ ꓟ ꓣꓳ ꓓꓰ ꓟ ꓥ꓿ ꓕꓲ ꓮ ꓡꓲ ꓟ ꓐ ꓣꓳ ꓡꓲ ꓢꓴ ꓐꓴ ꓙ-ꓑ-ꓠꓲ-ꓢ ꓐꓴ ꓟ ꓥ꓾ ꓘꓳ-ꓣꓲ-ꓬ ꓐꓴ꓾ ꓛꓬꓲ-ꓠꓲ-ꓢ ꓐꓴ꓾ ꓟꓳ-ꓘꓳ-ꓡꓲ-ꓬ ꓐꓴ ꓟ ꓥ꓾ ꓪꓰ-ꓠ-ꓟꓲ-ꓢ ꓐꓴ꓾ ꓖꓼ ꓐ ꓫꓬꓼ ꓐꓯ ꓗꓪ ꓕꓱ ꓪ ꓡꓳ ꓗꓪ ꓪꓯꓼ ꓦꓳ ꓳ ꓛꓬ ꓗꓪ ꓠꓬꓲ ꓢꓴ ꓪꓴꓸ ꓜꓲ ꓟ ꓠꓲ ꓧꓶꓸ ꓕꓯ ꓕꓽ ꓦ ꓐ ꓟ ꓔꓯ ꓛꓳꓽ ꓢꓲ ꓠꓲ ꓪꓴꓸ ꓡꓰ ꓪꓴꓽ ꓠꓬꓲ ꓫꓵꓽ ꓥ ꓐꓯ ꓠꓴ ꓟ ꓠꓯ꓿ ꓖꓳ ꓟ ꓑꓳꓸ ꓓꓴ ꓣꓳ ꓮ ꓟꓶ ꓣꓳ ꓘꓳ ꓫꓵꓽ ꓬꓰ ꓠꓬꓲ ꓟ ꓕꓱ ꓟ ꓠꓽ ꓠꓲ ꓮ ꓡꓲ ꓥ ꓧꓶꓽ ꓒ ꓔꓯ ꓣꓳ ꓛꓳ ꓕꓱ ꓫꓵꓽ ꓥ꓿ ꓟꓽ ꓥ꓿ ꓧꓶꓽ ꓒ ꓔꓯ ꓛꓳ ꓕꓱ ꓫꓵꓽ ꓖꓶ ꓟꓽ ꓥ꓿ ꓔꓯ ꓗꓪ ꓬꓲ ꓪꓽ ꓗꓳ-ꓣꓲ-ꓬ ꓒ ꓔꓯ ꓛꓳ ꓕꓱ ꓫꓵꓽ ꓖꓶ ꓟꓽ ꓥ꓿ ꓣꓳ ꓠꓬ ꓣꓳ ꓔꓯ ꓣꓳ ꓦ ꓐ ꓟ ꓔꓯ ꓛꓳ ꓝꓲ ꓠꓲ ꓣꓳ ꓘꓳ ꓫꓵꓼ ꓐꓯ ꓠꓴ ꓟ ꓕꓱ ꓡꓱ ꓣꓳ ꓘꓳ ꓫꓵꓼ ꓙꓳ ꓫꓵꓽ ꓥ ꓐꓯ ꓠꓴ ꓟ ꓕꓱ ꓡꓱ ꓟ ꓥ꓿ ꓡꓳ ꓟꓳ ꓪ ꓓꓻ ꓡꓳ꓿ ꓕꓱ ꓟ ꓠꓽ ꓠꓲ ꓕꓱ ꓟ ꓠꓽ ꓠꓲ ꓬꓲ ꓘꓳꓼ ꓟ ꓠꓯꓸ ꓟ ꓥ꓿ 12 ꓕꓱ ꓟ ꓣꓳ ꓢꓷꓸ ꓔ ꓥꓳ꓿ 12 ꓘꓹ꓾ 12 ꓘꓹ ꓟ 12 ꓦ꓾ 12 ꓘꓹ ꓕꓱ ꓟ ꓠꓲ ꓚꓳ ꓕꓱ ꓠꓯ ꓪ ꓔ ꓮ ꓟꓶ ꓠꓽ ꓠꓲ ꓟ ꓥ꓿ 12 ꓕꓲ ꓘꓳꓼ ꓟ ꓠꓲ ꓩꓴ ꓘꓳꓼ ꓗ ꓬꓰ ꓐꓯ꓾ ꓩꓴ ꓘꓳꓼ꓿ ꓔꓯ ꓗꓪ ꓕꓲ ꓕꓳ ꓡ ꓘꓳꓼ꓾ ꓡꓴꓽ ꓘꓳꓼ ꓟ ꓥ꓿ ꓩꓴ ꓘꓳꓼ꓾ ꓟꓴꓽ ꓘꓳꓼ꓾ ꓛꓲ ꓘꓳꓼ꓾ ꓚꓬꓹ ꓟꓲ ꓘꓳꓼ꓾ ꓣ ꓘꓳꓼ ꓟ ꓥ꓿ ꓠꓻ ꓐ ꓦꓲ ꓟ ꓚꓱ ꓘꓶꓽ ꓘꓳꓼ꓾ ꓮꓸ ꓠꓽ ꓘꓳꓼ꓾ ꓪꓯꓼ ꓘꓳꓼ꓾ ꓦꓯꓹ ꓘꓳꓼ꓾ ꓮꓸ ꓠꓬꓲꓽ ꓘꓳꓼ꓾ ꓡꓽ ꓘꓳꓼ ꓐꓯ ꓝꓲ ꓟ ꓥ꓿ ꓕꓱ ꓡꓱ 12 ꓟ ꓟ ꓕꓱ ꓡꓱ ꓚꓳ ꓔꓱꓹ ꓫꓵꓽ ꓥ ꓐꓯ ꓓꓴ ꓟ ꓠꓯꓸ ꓥ ꓡꓯ꓿ ꓪ ꓔ ꓮꓽ ꓠꓲꓹ ꓔ ꓠꓲ ꓡꓴꓽ ꓘꓳꓼ ꓐꓯ ꓠꓴ ꓟ ꓖꓴ ꓪꓯ 12 ꓠꓹ ꓫꓵꓽ ꓗ ꓬꓰ ꓩꓴ ꓘꓳꓼ ꓗ ꓬꓰ ꓥ ꓐꓯ 20 ꓬꓲ ꓔꓯ ꓪ ꓗ 29 ꓠꓬꓲ ꓥ꓿ 29 ꓠꓬꓲ ꓟ ꓝꓲ ꓠꓲ ꓖꓶ ꓫꓵꓽ ꓦ ꓫꓵꓽ ꓟ ꓥꓳ ꓫꓵꓽ ꓠꓯ ꓥ ꓡꓯ꓿ ꓪ ꓔ ꓠꓲ ꓮ ꓟꓶ ꓠꓽ ꓠꓲ ꓩꓴ ꓘꓳꓼ ꓦꓰꓼ ꓠꓬꓲ ꓗꓪ ꓖꓳ ꓡꓱ ꓓꓴꓽ ꓣꓳ ꓫꓵꓽ ꓥ ꓐꓯ ꓓꓴ ꓟ ꓖꓳ ꓡꓱ ꓥꓳ꓿ ꓥꓪ ꓑꓳꓸ ꓓꓴ ꓠꓲꓹ ꓠꓴ ꓟ ꓬꓲꓼ ꓙꓽ ꓠꓬꓲ ꓙꓽ ꓐꓴ ꓕꓱ ꓡꓲ ꓢꓴ ꓘꓳ ꓫꓵꓼ ꓦꓰꓼ ꓠꓬꓲ ꓟ ꓠꓬ ꓕꓱ ꓗꓪ ꓙꓳ ꓟ ꓥ꓿ ꓕꓱ ꓡꓱ ꓧꓳꓽ ꓦ ꓪ ꓐꓯ ꓓꓴ ꓟ ꓠꓯꓸ ꓟ ꓥ꓿ ꓣꓳ ꓗꓳ ꓐꓳ ꓔ ꓐꓳ ꓮꓽ ꓘꓶꓸ ꓐꓯ ꓓꓴ ꓟ ꓙꓳ ꓬꓰ ꓟꓶ ꓠꓲ ꓕꓱ ꓡꓲ ꓢꓴ ꓘꓳ ꓫꓵꓼ ꓟ 2025 ꓘꓳꓼ ꓗꓪ ꓐꓰ 2075 ꓘꓳꓼ ꓔ 50 ꓘꓳꓼ ꓐꓰ ꓧꓳꓽ ꓦ ꓪ ꓟ ꓥ꓿ ꓣꓳ ꓑꓯꓹ ꓟ ꓢꓲ ꓠꓲ ꓟ ꓬꓲ ꓠꓲꓹ ꓘꓪ ꓠꓲꓹ ꓫꓵ ꓣꓳ ꓬꓲ ꓗꓹ ꓐꓯ ꓔꓲ ꓟ ꓥ꓿ ꓣꓳ ꓬꓲ ꓠꓲꓹ ꓟ ꓫꓵ ꓐꓯ ꓡꓰ ꓟ ꓥ꓿ ꓕꓱ ꓟ ꓣꓳ ꓬꓲ ꓟ ꓬꓲ ꓡꓰ ꓕꓱ ꓟ ꓣꓳ ꓶꓻ ꓗꓹ ꓣꓳ ꓟ ꓐꓯ 50 ꓘꓳꓼ ꓗꓪ ꓔ ꓓꓴ ꓧꓳꓽ ꓦ ꓟ ꓕꓱ ꓮ ꓔ ꓣꓳ ꓜꓲ 50 ꓘꓳꓼ ꓔ ꓮ ꓡꓲ ꓗꓹ ꓡ ꓥ ꓢꓲ ꓟꓳ ꓪ ꓑꓳꓸ ꓓꓴ ꓣꓳ ꓡꓲ ꓢꓴ ꓘꓳ ꓫꓵꓽ ꓠꓬ ꓟꓶ ꓠꓯꓸ ꓦꓰꓼ ꓕꓲ ꓘꓳꓼ ꓡ ꓠꓬ ꓡꓰ ꓗꓷ ꓬꓰ ꓕꓱ 12 ꓦ ꓟ 17 ꓠꓬꓲ ꓟ ꓔꓯ ꓠꓲ ꓡꓲ ꓢꓴ ꓘꓳ ꓫꓵꓽ ꓥꓳ ꓫꓵꓽ꓿ ꓕꓱ 2027 ꓟ ꓔꓯ ꓠꓲ 2 ꓦ ꓟ 6 ꓠꓬꓲ ꓥ ꓗꓪ ꓟꓶ 2075 ꓘꓳꓼ ꓟ ꓔꓯ ꓠꓲ ꓙꓲ-ꓠꓴ-ꓪ-ꓡꓲ ꓡ ꓠꓯ ꓢꓯꓸ 5 ꓬꓰ ꓠꓯꓸ ꓟ ꓔꓯ ꓥ ꓐꓯ ꓠꓴ ꓥ꓿ ꓮ ꓟꓶ ꓡꓯ ꓗꓪ ꓟꓯꓻ ꓧꓪ ꓥꓳ ꓫꓵꓽ ꓥ ꓔꓯ ꓠꓴ ꓪꓽ ꓤ ꓑꓸ ꓪꓴꓸ ꓠꓶꓸ ꓠꓯꓸ ꓡ ꓙꓽ ꓐꓳ ꓢꓲ ꓥ ꓕꓱ ꓡꓯ ꓔꓯ 50 ꓘꓳꓼ ꓔ ꓓꓶꓽ ꓧꓳꓽ ꓦ ꓐꓱ ꓫꓬꓼ ꓠꓯ ꓠꓴ ꓪꓽ ꓔꓯ ꓥꓳ ꓪ ꓠꓲꓹ ꓠꓴ ꓟ ꓬꓲꓼ ꓤ ꓠꓬꓲ ꓤ ꓐꓴ ꓪꓴꓸ ꓟ ꓑꓳꓸ ꓓꓴ ꓟ ꓥ ꓣꓳ ꓟꓶ ꓣꓳ ꓡꓲ ꓢꓴ ꓘꓳ ꓫꓵꓽ ꓐꓯ ꓙꓰ ꓕꓱ ꓡꓱ ꓬꓲ ꓔꓬ ꓓꓴ ꓟ ꓠꓲ ꓮ ꓔꓳ ꓟ ꓥ ꓢꓴ ꓔꓯ ꓢꓴ ꓬꓰ ꓪ ꓡꓰ ꓗ ꓛꓳ ꓔꓬ ꓫꓵꓽ ꓖꓶ ꓟ ꓥ ꓟ ꓥ꓿ ꓧꓶꓽ ꓒ ꓘꓳ ꓫꓵꓽ ꓬꓰ ꓙꓰ ꓣꓳ ꓖꓼ ꓣꓱꓸ ꓫꓵꓽ ꓟ ꓥ꓿ ꓣꓳ ꓡꓲ ꓢꓴ ꓠꓬ ꓣꓳ ꓘꓳ ꓫꓵꓽ ꓣꓳ ꓦ ꓐ ꓔꓯ ꓡꓳꓸ ꓢꓲ ꓠꓬꓲ ꓥ ꓡꓯ ꓕꓱ ꓡꓰ ꓬꓲ ꓠꓬꓲ ꓕꓱ ꓡꓰ ꓪꓴꓻ ꓔꓬ ꓟ ꓑꓶꓸ ꓓꓴ ꓠꓲ ꓣꓳ ꓡꓲ ꓢꓴ ꓘꓳ ꓫꓵꓽ ꓥ ꓡꓯ ꓕꓱ ꓡꓰ ꓕꓱ ꓡꓱ ꓐꓯ ꓚꓰꓼ ꓫꓵꓽ ꓥ ꓐꓯ ꓓꓴ ꓟ ꓔꓯ ꓟ ꓥ꓿ ꓓꓴ ꓓꓴ ꓕꓱ ꓡꓱ ꓐꓯ ꓟ ꓥ꓿ ꓢꓷꓸ ꓙ ꓟꓶ ꓙ ꓟ ꓢꓷꓸ ꓖꓶˍ ꓟ ꓕꓲ ꓗꓷ ꓛꓲ ꓕꓲ ꓥꓪ ꓑ ꓙꓽ ꓢꓴ ꓪꓴ-ꓢ ꓶ ꓥꓳ ꓙꓲ ꓖꓴ ꓝꓲ꓿ ꓮ ꓠꓯ ꓥ ꓖꓶ ꓠꓲ ꓮ ꓤ ꓔꓲ ꓪꓴꓸ ꓟꓶ ꓣꓳ ꓮ ꓗꓷ ꓫꓸ ꓟꓳ ꓪ꓿ ꓛꓲ ꓠꓲ ꓠꓽ ꓠꓲ ꓩꓴ ꓘꓳ ꓥ ꓪ꓿ ꓖꓳ ꓟ ꓡꓰ ꓐꓰ ꓣꓳ ꓟꓲ ꓙ ꓠꓽ ꓠꓲ ꓣꓳ ꓚ ꓟꓲ ꓕꓲ ꓟ ꓔꓯ ꓢꓲ ꓝꓲ ꓠꓲꓹ ꓫꓵ ꓟ ꓑꓳꓸ ꓓꓴ ꓬꓲ ꓟꓬꓱꓽ ꓥ ꓟꓲ ꓠꓽ ꓡꓲ ꓠꓬꓲ ꓕꓯ ꓡꓰ ꓟꓬꓱꓽ ꓟ ꓬꓲ ꓣꓱ ꓠꓽ ꓦ ꓢꓲ ꓠꓲ ꓕꓲ ꓟ ꓔꓯ ꓙꓵ ꓙꓵ ꓬꓲ ꓠꓲ ꓧꓪ ꓠꓬꓲ ꓟꓲ ꓠꓬꓲ ꓬꓲ ꓠꓲ ꓣꓳ ꓔꓯ ꓕꓲ ꓡꓰ ꓢꓲ ꓡ ꓝꓲ ꓫꓵꓽ ꓥ꓿ ꓥ ꓖꓶ ꓠꓲ ꓙꓵ ꓙꓵ ꓔꓲ ꓬꓲ ꓔꓯ ꓕꓲ ꓕꓲ ꓧꓶꓸ ꓟ ꓠꓽ ꓒꓴ ꓕꓲ ꓠꓬ ꓠꓵ ꓢꓴ ꓟ ꓖꓶ ꓠꓲ ꓟꓬꓱꓽ ꓟ ꓥꓪ ꓠꓬꓲ ꓔꓲ ꓟ ꓖꓶ ꓖꓶ ꓒꓴ ꓕꓯ ꓢꓲ ꓞꓳ ꓫꓵꓽ ꓔꓯ ꓠꓲꓹ ꓠꓵ ꓐꓷˍ꓿ ꓖꓳ ꓟ ꓑꓳꓸ ꓓꓴ ꓣꓳ ꓟꓬꓱꓽ ꓙ ꓔꓯ ꓮꓽ ꓙꓵ ꓢꓴ ꓡꓯꓼ ꓗꓪ ꓓꓶꓽ ꓢꓲ ꓠꓬꓲ ꓣꓳ ꓫꓱꓸ ꓖꓶ ꓓꓴ ꓬꓰ ꓡꓯ ꓟ ꓥ ꓮ ꓓꓶꓽ ꓕꓲ ꓕꓲ ꓙꓵꓻ ꓟ ꓔꓲ ꓟꓽ ꓖꓶ ꓩ ꓐꓯ ꓣꓱꓽ ꓫꓵ ꓡꓯꓼ ꓒꓲꓼ ꓟ ꓟꓽ ꓙꓳ ꓡ ꓠꓹ ꓔ ꓟ꓿ ꓥ ꓐ ꓥ ꓐ꓿ ꓞꓲ ꓧꓶ ꓤ ꓐꓯ ꓓꓴ ꓟ ꓞꓲ ꓧꓶ ꓟꓽ ꓞꓲ ꓙꓽ ꓪ ꓡꓰ ꓗꓹ ꓬꓰ꓿ ꓕꓲ ꓕꓲ ꓙꓵꓻ ꓤ ꓕꓱ ꓡꓱ ꓟꓶ ꓠꓹ ꓟ ꓐꓱ ꓟ ꓢꓴ ꓮꓽ ꓙꓵ ꓐꓯ ꓩ ꓟ ꓡꓰ ꓐꓰ ꓬꓲ ꓮꓽ ꓘꓶꓸ ꓢꓯꓼ ꓞꓳ ꓢꓲ ꓠꓲ ꓟꓲꓽ ꓡꓲ ꓡꓲ ꓥꓪ ꓦꓬꓼ ꓟꓽ ꓖꓲ ꓙꓰ ꓟꓽ ꓥ꓿ ꓒꓴ ꓔꓯ ꓟꓽ ꓠꓲꓹ ꓫꓵ ꓫꓵ ꓣꓳ ꓡꓲ ꓢꓴ ꓚ ꓟꓲꓽ ꓕꓲ ꓟ ꓔꓯ ꓢ ꓘꓪ ꓟꓯꓼ ꓟꓶ ꓟꓶ ꓟꓳꓼ ꓡꓳ ꓟꓯꓼ ꓟꓶ ꓟꓶ ꓧꓪ ꓜꓲꓼ ꓢꓲ ꓬꓲ ꓢꓲ ꓟ ꓠꓲ ꓜꓻ ꓡꓰ ꓔꓯ ꓚ ꓫꓵ ꓜꓻ ꓡꓰ ꓜꓽ ꓜꓽ ꓠꓬꓲ ꓟꓶ ꓐꓯ ꓥ ꓕꓱ꓿ 2075 ꓘꓳ ꓐꓱ ꓮ ꓔꓯ ꓔꓯ ꓟꓽ ꓥ ꓥ ꓟ ꓑꓶꓸ ꓓꓴ ꓠꓲ ꓮꓽ ꓘꓶꓸ ꓫꓸ ꓟꓳ ꓪ꓿ ꓮꓽ ꓘꓶꓸ ꓡꓲ ꓢꓴ ꓫꓵꓽ ꓗꓴꓸ ꓙꓲꓽ ꓙꓳ ꓢꓲ ꓠꓲ ꓥꓪ ꓠꓴꓽ ꓥ ꓟꓲ ꓮꓽ ꓘꓶꓸ ꓢꓲ ꓠꓲ ꓪꓽ ꓡꓰ ꓪ꓿ ꓮꓽ ꓘꓶꓸ ꓫꓸ ꓟꓳ ꓪ꓿ ꓧꓪ ꓜꓲꓼ ꓖꓶ ꓡ ꓢꓴ ꓟꓲꓽ ꓙ ꓙꓬꓽ ꓡꓲ ꓪꓴꓽ ꓔꓯ ꓥ ꓟꓲ ꓮꓽ ꓘꓶꓸ ꓫꓸ ꓟꓳ ꓐꓰ ꓕꓲ ꓐꓯ ꓠꓲꓹ ꓫꓵˍ ꓡꓳ꓿ ꓥ ꓪ ꓮ ꓟꓶ ꓕꓲ ꓙꓵꓹ ꓗꓪ ꓠꓽ ꓠꓲ ꓮꓽ ꓙꓵ ꓢꓴ ꓠꓲꓹ ꓟ ꓗꓪ ꓢꓯꓼ ꓡꓯꓼ ꓦ ꓡꓯꓼ ꓗ ꓡ ꓠꓹ ꓟ ꓐꓱ ꓶ ꓡꓳꓸ ꓐꓲˍ ꓟ TNCC ꓤ ꓟꓶ ꓤ ꓜꓴ ꓗꓪ ꓐꓰ ꓗꓪ ꓛꓲ ꓛꓲ ꓢꓲ ꓠꓬꓲ ꓫꓱꓸ ꓖꓶ ꓓ ꓥꓳ꓿ ꓬꓲ ꓪꓽ ꓔꓯ ꓬꓰ-ꓢꓴ ꓟꓲ ꓗꓪ ꓐꓰ ꓘꓴˍ ꓥꓳ꓿